ꓠꓲꓹ ꓠꓴ ꓟ ꓬꓲꓼ ꓤ ꓠꓬꓲ ꓤ ꓙꓲ ꓢꓴ ꓔꓯ ꓡꓲ ꓢꓴ ꓕꓯꓸ ꓗꓪ ꓐꓰ ꓧꓪꓸ ꓧꓪ ꓐꓯ ꓩꓴ ꓡ ꓥꓳ꓿ ꓟꓲ ꓟꓲ ꓲ-ꓕꓽ-ꓪꓴ ꓬꓲ ꓠꓹ ꓟ ꓐꓱ ꓶ ꓟꓸ ꓒ ꓮ ꓘꓰ ꓙꓰ ꓬꓲ ꓔ ꓔꓬ ꓟ ꓬꓲ ꓔꓶ ꓗꓪ ꓣꓳ ꓙꓰ ꓢꓲ ꓠ ꓠꓬꓲ ꓓꓴ ꓬꓲ ꓡꓯ꓿ ꓧꓪꓸ ꓧꓪ ꓟꓸ ꓒ꓿ ꓧꓪꓸ ꓧꓪ꓿ ꓟꓲ ꓟꓲ ꓡꓲ ꓢꓴ ꓕꓯꓸ ꓗꓪ ꓐꓰ ꓠ ꓠꓬꓲ ꓘꓶꓽ ꓔꓯ ꓟꓸ ꓒ ꓕꓲ ꓡꓰ ꓒꓳꓹ ꓖꓶ ꓠꓹ ꓟ ꓐꓱ ꓶ ꓬꓲ ꓙꓵꓹ ꓖꓶ ꓡ ꓟ ꓑꓶꓸ ꓓꓴ ꓮꓽ ꓘꓶꓸ ꓫꓸ ꓟꓳ ꓪ꓿ ꓥꓪ ꓚꓲ ꓛꓬ ꓖꓶ ꓠꓲ ꓠꓴ ꓪꓽ ꓕꓱ ꓡꓰ ꓡ ꓦꓲ ꓠꓲ ꓕꓱ ꓡꓰ ꓒꓲꓽ ꓔꓳꓹ ꓟꓬ ꓔꓳꓹ ꓟꓴ ꓪꓽ ꓧꓳ ꓠꓲ ꓕꓱ ꓡꓰ ꓡꓲ ꓢꓴ ꓐꓬꓱꓼ ꓖꓶ ꓙꓲ ꓖꓴ ꓙꓳ ꓫꓵꓽ ꓕꓱ ꓡꓰ ꓠ ꓠꓬꓲ ꓡ ꓑꓶꓸ ꓓꓴ ꓠꓲ ꓮꓽ ꓘꓶꓸ ꓫꓸ ꓟꓳ ꓪ꓿ ꓟꓸ ꓒ ꓠꓴ ꓟꓬꓱꓽ ꓮ ꓡꓲ ꓟꓲ ꓔ ꓥ꓿ ꓥꓪ ꓟꓲ ꓠꓬ ꓙꓰ ꓗꓪ ꓐꓯ ꓠꓲ ꓐꓯ ꓡꓳ꓿ ꓮ ꓐꓯ ꓠꓲ ꓟꓸ ꓒ ꓠꓴ ꓮ ꓡꓲ ꓘꓪ ꓦꓵꓻ ꓔ ꓢꓴ ꓕꓲ ꓣꓳ ꓥ꓿ ꓥꓪ ꓠꓬ ꓟꓲ ꓚꓲ ꓠꓽ ꓫꓱ ꓤ ꓗꓪ ꓦꓵꓻ ꓫꓵꓽ ꓥꓳ꓿ ꓖꓳ ꓡꓱ ꓥ ꓟꓲ ꓥꓪ ꓬꓲ ꓞꓲ ꓣꓳ ꓕꓽ ꓡꓰ ꓬꓰ ꓥꓳ ꓗꓪ ꓪꓴꓸ ꓡꓰ ꓚꓲ ꓑꓶꓸ ꓓꓴ ꓠꓲ ꓬꓰ ꓥꓳ ꓗꓪ ꓪꓴꓽ ꓡ ꓔꓲ ꓡꓰ ꓐꓯ ꓔ ꓥꓳ꓿ ꓟꓸ ꓒ ꓪꓴꓸ ꓐꓯ ꓟꓲ ꓠꓯ ꓢꓲ ꓠꓲ ꓟ ꓠꓽ ꓮ ꓡꓲ ꓘꓪ ꓢꓳ ꓦ ꓥ ꓟꓸ ꓒ꓿ ꓥꓪ ꓠꓬ ꓟꓲ ꓠꓯ ꓢꓲ ꓠꓲ ꓟ ꓠꓬ ꓕꓲ ꓬꓰ ꓥꓳ ꓪ ꓡꓰ ꓢꓳ ꓗꓴ ꓫꓵꓽ ꓥꓳ ꓥ꓿ ꓕꓲ ꓦꓬꓲ ꓢꓲ ꓗꓴ ꓤ ꓟ ꓖꓳ ꓡꓱ ꓥ ꓟꓲ ꓥꓪ ꓲ-ꓓꓲ-ꓬ ꓪ ꓡꓰ ꓕꓳ ꓢꓳ ꓫꓵꓽ ꓥꓳ ꓥ꓿ ꓪ ꓢꓲ ꓠꓲ ꓕꓳ ꓟ ꓡꓰ ꓲ-ꓓꓲ-ꓬ ꓪ ꓕꓲ ꓧꓪ ꓢꓳ ꓚ ꓢꓲ ꓠꓲ ꓕꓳ ꓕꓲ ꓢꓳ ꓚ ꓦꓲ ꓠꓲ ꓗꓸ ꓠꓯ ꓔ ꓡꓳ ꓟꓲ ꓟꓴ ꓗꓪ ꓬꓲ ꓡ ꓬꓲ ꓡ ꓢꓲ ꓠꓲ ꓪꓴꓸ ꓡꓰ ꓥ ꓥꓪ ꓚꓲ ꓛꓬ ꓖꓶ ꓠꓲ ꓢꓴ ꓗꓴꓷꓼ ꓗꓪ ꓘꓶꓸ ꓢꓳ ꓠꓲꓹ ꓫꓵꓽ ꓥꓪ ꓥ ꓘꓶꓸ ꓟꓶ ꓢꓲ ꓪꓴꓸ ꓡꓰ ꓟꓶ ꓢꓲ ꓦꓲ ꓠꓲ ꓪꓴꓸ ꓡꓰ ꓢꓯꓼ ꓕꓴ ꓪꓴꓸ ꓘꓰꓹ ꓪꓴꓸ ꓘꓹ ꓪ ꓠꓽ ꓮꓽ ꓘꓶꓸ ꓓꓰ ꓫꓪꓸ ꓓꓳ ꓫꓵꓽ ꓥꓳ ꓢꓴ ꓗꓴꓷꓼ ꓗꓪ ꓖꓰ ꓠꓹ ꓟ꓿ ꓖꓳ ꓡꓱ ꓥ ꓟꓲ ꓪꓴꓸ ꓡꓰ ꓪꓴ-ꓢ ꓔꓯ ꓪꓽ ꓘꓴ ꓣꓳ ꓗꓷ ꓠꓲ ꓖꓰ ꓠꓲꓹ ꓫꓵ ꓠꓲ ꓢꓴ ꓗꓷ ꓠꓲ ꓖꓰ ꓓꓽ ꓥ꓿ ꓖꓳ ꓡꓱ ꓥ ꓟꓲ ꓪꓴꓸ ꓡꓰ ꓬꓲ ꓟꓶ ꓡꓰ ꓠꓬ ꓥꓪ ꓠꓬ ꓕꓯ-ꓪ ꓪ ꓪꓴꓸ ꓡꓰ ꓕꓳ ꓢꓳ ꓪ ꓙꓲ ꓫꓵꓽ ꓥꓳ ꓥ꓿ ꓕꓯ-ꓪ ꓢꓳ ꓖꓴ ꓕꓽ ꓠꓬ ꓮꓳ-ꓢꓴ-ꓡꓰ ꓗꓪ ꓕꓯ-ꓪ ꓠꓬꓲ ꓕꓲ ꓚ ꓮꓳ-ꓢꓴ-ꓡꓰ ꓗꓪ ꓢꓳ ꓦꓲ ꓠꓲ ꓮꓳ-ꓢꓴ-ꓡꓰ ꓗꓪ Master of Business Administration, MBA ꓠꓲ ꓙꓳ ꓗꓴ ꓣꓱꓽ ꓫꓵꓽ ꓥꓳ ꓥ꓿ ꓪꓴꓸ ꓕꓽ ꓦꓲ ꓕꓲ ꓚ ꓠꓲ ꓐꓯ ꓪꓴꓸ ꓡꓰ PhD ꓟ ꓕꓲ ꓧꓪ ꓕꓳ ꓬꓲ ꓥꓪ ꓥ꓿ ꓖꓳ ꓡꓱ ꓥ ꓟꓲ PhD ꓠꓬ ꓟꓽ ꓖꓴ ꓬꓰ ꓮꓸ ꓫꓵ ꓥ ꓐꓯ ꓕꓽ ꓣꓳ ꓒꓴ ꓤ ꓫꓵ ꓤ ꓗꓪ ꓡꓰ ꓮꓽ ꓘꓶꓸ ꓘꓯꓸ ꓘꓯꓸ ꓙꓳ ꓕꓽ ꓣꓳ ꓟꓲ ꓠꓲꓹ ꓟꓲ ꓮꓽ ꓘꓶꓸ ꓬꓲ ꓔ ꓕꓽ ꓥ ꓥ꓿ ꓝꓸ ꓪ ꓟꓽ ꓘꓴ ꓦꓲ ꓠꓲ ꓪꓴꓸ ꓡꓰ ꓔꓲ ꓟꓲ ꓔꓯ ꓛꓲ ꓗꓪ ꓪꓴꓸ ꓡꓰ ꓬꓲ ꓣꓱꓽ ꓫꓵꓽ ꓥꓳ ꓥ꓿ ꓪꓴꓸ ꓢꓲ ꓠꓲ PhD ꓟ ꓠꓬ ꓮ ꓟꓶ ꓪꓴꓸ ꓕꓽ ꓟꓽ ꓖꓴ ꓒꓲ ꓑꓶꓸ ꓓꓴ ꓠꓬ ꓮ ꓟꓶ ꓠꓬ ꓮ ꓟꓶ ꓕꓲ ꓧꓪ ꓬꓲ ꓠꓹ ꓬꓲ ꓠꓲꓹ ꓫꓵˍ ꓓꓴ ꓟ ꓠꓬ ꓘꓶꓸ ꓓꓰ ꓪꓴꓸ ꓡꓰ ꓟꓶ ꓢꓲ ꓥꓳ꓿ ꓡꓯꓼ ꓫꓵ ꓢꓳ ꓢ ꓠꓲꓹ ꓡ ꓢꓲ ꓢꓳ ꓢ ꓠꓲꓹ ꓫꓵˍ ꓥꓳ ꓡꓰ ꓔꓲ꓿ ꓮ ꓟꓶ ꓠꓽ ꓮ ꓡꓲ ꓫꓵꓽ ꓟꓲꓽ ꓔꓯ ꓟꓳꓸ ꓕꓱ ꓡꓱ ꓬꓰ ꓠꓬ ꓥ ꓟꓸ ꓐ꓿ ꓥꓪ ꓠꓬ ꓮ ꓟꓶ ꓠꓬ ꓙꓳ ꓕꓲ ꓟ ꓒꓴ ꓔ ꓥ ꓮꓳ-ꓢꓴ-ꓡꓰ-ꓬ ꓡꓳ ꓟꓲ ꓟꓴ ꓗꓪ ꓔꓲ ꓮ ꓟ Australia Dream College ꓐꓯ ꓦꓲ ꓠꓲ ꓪꓴꓸ ꓡꓰ ꓒꓴ ꓔ꓿ ꓪꓴꓸ ꓟ ꓠꓬ 2016 ꓗꓪ ꓙꓳ ꓙꓳ ꓪꓴꓸ ꓔꓴ ꓔꓴ ꓪꓴꓸ ꓔꓴ ꓔꓴ ꓠꓲ ꓒꓴ ꓡꓳ ꓫꓵꓽ ꓥꓳ꓿ ꓪꓴꓸ ꓟ ꓠꓬ ꓮ ꓡꓲ ꓫꓵꓽ ꓙꓳ ꓦꓲ ꓥ ꓐꓯ ꓓ ꓥꓪ ꓠꓬ ꓪꓴꓸ ꓗꓪ ꓮꓴ-ꓢꓴ-ꓣꓷ-ꓡꓲ-ꓬ ꓗꓪ ꓙꓳ ꓮꓴ-ꓢꓴ-ꓣꓷ-ꓡꓲ-ꓬ ꓮꓽ ꓢꓳ ꓬꓯꓼ ꓠꓲ ꓮ ꓔꓲ ꓟ ꓑꓬꓱꓼ ꓔꓳ ꓫꓵꓽ ꓪꓴꓸ ꓟ ꓖꓶ ꓫꓵꓽ ꓓꓲ-ꓒ-ꓡꓳ-ꓟ ꓤ ꓐꓯ ꓠꓲ ꓐꓲ-ꓜꓲ-ꓠꓷ ꓤ ꓐꓯ ꓠꓲ ꓘꓳ ꓤ ꓐꓯ ꓠꓲ ꓫꓵꓽ ꓟ ꓔ ꓟ ꓑꓶꓸ ꓓꓴ ꓠꓲ ꓙꓳ ꓟ ꓡꓳ ꓟꓲ ꓟꓴ ꓗꓪ ꓙꓳ ꓟ ꓠꓬ ꓪꓴꓸ ꓟ ꓬꓲ ꓦꓲ ꓠꓲ ꓪꓴꓸ ꓡꓰ ꓮꓴ-ꓢꓴ-ꓣꓷ-ꓡꓲ-ꓬ ꓗꓪ ꓔꓯ ꓖꓶ ꓓꓴ ꓗꓪ ꓞꓳ ꓝꓸ ꓣꓳ ꓫꓵꓽ ꓓꓴ ꓓꓲ ꓬꓰ ꓠꓲ ꓗꓪ ꓪꓴꓸ ꓡꓰ ꓫꓵꓽ ꓞꓳ ꓝꓸ ꓣꓳ ꓫꓵꓽ ꓥꓳ꓿ ꓪꓴꓸ ꓡꓰ ꓬꓲ ꓔꓳ ꓫꓵꓽ ꓥꓳ ꓥ ꓪꓴꓸ ꓡꓰ 2016 ꓗꓪ ꓙꓳ ꓪꓴꓸ ꓔꓴ ꓢꓲ ꓬꓲ ꓫꓵꓽ ꓥꓳ꓿ ꓪꓴꓸ ꓐꓯ ꓠꓲ ꓟꓸ ꓒ ꓠꓴ ꓙꓳ ꓟ ꓠꓲ ꓮ ꓟꓬ ꓣꓳ ꓛꓲ ꓠꓬ ꓥꓪ ꓙꓳ ꓟ ꓠꓽ ꓮ ꓟꓶ ꓠꓽ ꓮꓴ-ꓢꓴ-ꓣꓷ-ꓡꓲ-ꓬ ꓗꓪ ꓖꓰ ꓢꓴ ꓟ ꓠꓬ 500 ꓣꓳ ꓟꓽ ꓞꓲ ꓗ ꓡꓳ ꓥ꓿ ꓪꓴꓸ ꓗꓪ ꓕꓳ ꓢꓳ ꓔꓬ 500 ꓣꓳ ꓟꓽ ꓞꓲ ꓡꓰ ꓛꓲ ꓮ ꓐꓯ ꓠꓲ ꓡꓳ ꓟꓲ ꓒ ꓪꓴꓸ ꓔ ꓠꓲ ꓡꓳ ꓟꓲ ꓟ ꓟꓶ ꓙꓰ ꓔꓲ ꓢꓪ ꓠꓯ ꓥꓳ ꓡꓰ ꓡꓳ ꓟꓲ ꓟ ꓗꓪ ꓙꓳ ꓢꓲ ꓕꓲ ꓚ ꓮꓴ-ꓢꓴ-ꓣꓷ-ꓡꓲ-ꓬ ꓗꓪ ꓧꓳꓽ ꓬꓲ ꓪꓴꓸ ꓡꓰ ꓮꓴ-ꓢꓴ-ꓣꓷ-ꓡꓲ-ꓬ ꓗꓪ ꓙꓳ ꓕꓲ ꓚ ꓡꓰ ꓮ ꓡꓲ ꓗꓳ ꓐꓳ ꓬꓲ ꓚꓱꓹ ꓮ ꓡꓲ ꓬꓰ ꓥ꓿ ꓮꓴ-ꓢꓴ-ꓣꓷ-ꓡꓲ-ꓬ ꓗꓪ ꓙꓳ ꓕꓲ ꓚ ꓠꓬ ꓮꓴ-ꓢꓴ-ꓣꓷ-ꓡꓲ-ꓬ ꓗꓪ ꓥꓪ ꓙꓳ ꓟ ꓕꓲ ꓜꓴ ꓟ ꓠꓬ ꓟ ꓠꓬ ꓡꓲ ꓘꓳ ꓥꓪ ꓘꓳ ꓛꓳ ꓘꓳ ꓠꓬꓹ ꓢꓴ ꓠꓬ ꓥ꓿ ꓪꓴꓸ ꓡꓰ ꓠꓬ ꓦꓲ ꓠꓲ ꓪꓽ ꓠꓬ ꓡꓳ ꓟꓲ ꓟꓴ ꓗꓪ ꓮ ꓛꓬ ꓠꓲ ꓟ ꓘꓶ ꓟ ꓙꓰ ꓓ ꓥ꓿ ꓪꓴꓸ ꓡꓰ ꓙꓳ ꓕꓲ ꓕꓳ ꓢꓳ ꓪꓴꓸ ꓡꓰ ꓞꓳ ꓚ ꓟꓲ ꓬꓰ ꓟꓲ ꓬꓰ ꓕꓳ ꓞꓳ ꓚ ꓕꓳ ꓟ ꓪꓴꓸ ꓡꓰ ꓔꓲ ꓪꓴꓸ ꓡꓰ ꓠꓬ ꓢꓴ ꓠꓬ ꓮ ꓟ ꓔ ꓓꓯ ꓡꓳ ꓟꓲ ꓟꓴ ꓗꓪ ꓬꓲ ꓡ ꓢꓴ ꓠꓬ ꓘꓶ ꓫꓸ ꓑ ꓔ ꓦꓲ ꓥ ꓟ ꓟ ꓠꓬ ꓓꓰ ꓐꓯ ꓓ ꓥ꓿ ꓪꓴꓸ ꓠꓬ ꓛꓲ ꓠꓽ ꓪꓴꓸ ꓡꓰ ꓞꓳ ꓚ ꓠꓬ ꓪꓴꓸ ꓡꓰ ꓖꓪ ꓢꓳ ꓚ ꓖꓪ ꓪꓴꓸ ꓡꓰ ꓟꓲ ꓬꓰ ꓟꓲ ꓖꓶ ꓬꓰ ꓤ ꓥꓳ ꓟꓲ ꓖꓶ ꓬꓰ ꓤ ꓒꓴ ꓤ ꓧꓪ ꓤ ꓪꓴꓸ ꓢꓲ ꓠꓲ ꓣꓳ ꓙꓳ ꓒꓴ ꓡꓰ ꓣꓳ ꓪꓴꓸ ꓡꓰ ꓖꓳ ꓐ ꓡ ꓢꓴ ꓡꓰ ꓐꓯ ꓖꓴ ꓟ ꓓ ꓪꓴꓸ ꓡꓰ ꓠꓬ ꓠꓸ ꓐ ꓕꓲ ꓕꓽ ꓠꓽ ꓬꓲ ꓪꓽ ꓠꓽ ꓣꓳ ꓢꓲ ꓟ ꓕꓲ ꓡꓰ ꓥꓳ ꓣꓳ ꓡꓳ ꓟꓲ ꓟꓴ ꓗꓪ ꓠꓽ ꓬꓲ ꓪꓽ ꓥꓪ ꓗꓹ ꓙꓳ ꓟ ꓠꓽ ꓟꓬꓱ ꓢꓳ ꓠꓬ ꓟꓬꓱ ꓢꓳ ꓐ ꓓ ꓬꓲ ꓐ ꓓ ꓟꓬꓱ ꓢꓳ ꓪꓴꓸ ꓡꓰ ꓠꓬ ꓦꓲ ꓠꓲ ꓬꓲ ꓪꓽ ꓠꓬ ꓐꓳ ꓟꓴ ꓗꓪ ꓪꓴꓸ ꓡꓰ ꓗꓷ ꓖꓰ ꓠꓲ ꓫꓵ ꓦ ꓡꓱ ꓢꓴ ꓖꓶ ꓠꓬ ꓟ ꓦ ꓡꓱ ꓢꓴ ꓖꓶ ꓠꓬ ꓦ ꓡꓱ ꓢꓴ ꓖꓶ ꓠꓬ ꓟ ꓦ ꓡꓱ ꓢꓴ ꓖꓶ ꓠꓬ ꓪꓴꓸ ꓡꓰ ꓫꓵ ꓠꓬ ꓥ꓿ ꓡꓳ ꓟꓬꓱ ꓑꓸ ꓢꓳ ꓡꓳ ꓟꓲ ꓟꓴ ꓗꓪ ꓙꓳ ꓫꓸ ꓑꓲ ꓗꓷ ꓛꓲ ꓑꓲ ꓠꓯ ꓗꓷ ꓬꓰ ꓗꓷ ꓬꓲ ꓛꓲ ꓟꓬꓱ ꓢꓳ ꓠꓬ ꓬꓲ ꓪꓽ ꓬꓲ ꓙꓳ ꓦꓬꓼ ꓠꓽ ꓥ꓿ ꓮ ꓐꓯ ꓟꓸ ꓐꓳ ꓠꓴ ꓙꓳ ꓟ ꓦꓬꓼ ꓙꓳ ꓢꓳ ꓡꓳ ꓬꓲ ꓢꓳ ꓠꓬ ꓟꓲ ꓮ ꓡꓲ ꓫꓵ ꓟꓲ ꓬꓲ ꓔꓬ ꓪꓴꓸ ꓟ ꓔꓯ ꓚ ꓟꓸ ꓖꓴ ꓗꓹ ꓡꓯ꓿ ꓥꓪ ꓙꓳ ꓟ ꓕꓲ ꓜꓴ ꓟ ꓠꓬ ꓡꓰ ꓬꓰ ꓐꓯ ꓕꓽ ꓠꓬ ꓬꓲ ꓪꓽ ꓠꓬ ꓥꓪ ꓙꓳ ꓟ ꓙꓳ ꓟ ꓜꓴ ꓟ ꓠꓬ ꓡꓳ ꓟꓲ ꓟꓴ ꓗꓪ ꓢꓪ ꓥꓳ ꓥ꓿ ꓢꓳ ꓖꓴ ꓕꓽ ꓬꓲ ꓪꓽ ꓠꓬ ꓮꓴ-ꓢꓴ-ꓣꓷ-ꓡꓲ-ꓬ ꓗꓪ ꓕꓲ ꓐꓲ ꓢꓴ ꓟ ꓠꓬ vocational education ꓟ ꓠꓬ ꓢꓳ ꓬꓰ ꓮ ꓟꓬꓹ ꓒꓲ ꓟ ꓠꓬ vocational education ꓐꓯ ꓓꓴ ꓟ ꓠꓬ ꓫꓵꓽ ꓥ ꓐꓯ ꓡꓯꓸ ꓔꓱꓹ ꓑꓲ ꓠꓬ ꓬꓰ ꓚ ꓚ ꓓꓳ ꓫꓵꓽ ꓗꓷ ꓡꓰ ꓤ ꓠꓲ ꓔꓯ ꓕꓳ ꓟ ꓓꓳ ꓫꓵꓽ ꓪꓴꓸ ꓡꓰ ꓫꓵꓽ ꓪꓴꓸ ꓓꓽ ꓬꓲ ꓠꓲ ꓞꓳ ꓪꓴꓽ ꓠꓹ ꓓꓳ ꓫꓵꓽ ꓞꓳ ꓟꓳꓽ ꓤ ꓠꓹ ꓓꓳ ꓫꓵꓽ ꓤ ꓪꓴꓸ ꓡꓰ ꓫꓵꓽ ꓠꓬ ꓪꓴꓸ ꓡꓰ ꓕꓲ ꓣꓳ ꓖꓳ ꓕꓲ ꓣꓳ ꓟꓽ ꓪꓽ ꓠ ꓛꓲ ꓥ ꓪꓴꓸ ꓡꓰ ꓢꓳ ꓠꓬꓲ ꓪꓴꓸ ꓫꓬꓼ ꓘꓶ ꓠꓬ ꓪ ꓔ ꓦꓬꓻ ꓮꓽ ꓙꓴ ꓗꓷ ꓫꓵ ꓐꓯ ꓓꓴ ꓟ ꓕꓲ ꓟ ꓙꓳ꓿ ꓦꓬꓻ ꓮꓽ ꓙꓴ ꓗꓷ ꓫꓵ ꓐꓯ ꓓꓴ ꓟ ꓠꓯ ꓮ ꓟꓶ ꓐꓳ ꓬꓲ ꓣꓳ ꓫꓵ ꓐ ꓛꓲ ꓡ ꓤ ꓟꓽ ꓢꓲ ꓤ ꓓꓲ ꓖꓶ ꓡꓰ ꓪꓴꓸ ꓟ ꓡꓰ ꓢꓳ ꓢꓳ ꓡꓰ ꓕꓲ ꓐꓰ ꓠꓬ ꓪ ꓔ ꓠꓯ ꓮ ꓡꓲ ꓬꓰ ꓐꓯ ꓔ ꓬꓲ ꓪꓽ ꓠꓬ ꓕꓱ ꓡꓱ ꓙꓳ ꓢꓪꓸ ꓕꓽ ꓟꓲꓽ ꓟ ꓪꓴꓸ ꓡꓰ ꓓꓰ ꓬꓰ ꓑ ꓕꓯ ꓮ ꓛꓬꓲ ꓐꓯ ꓮ ꓠꓬ ꓪꓴꓸ ꓡꓰ ꓓꓰ ꓬꓰ ꓫꓵꓽ ꓥꓳ ꓥ꓿ ꓪ ꓔ ꓬꓲ ꓪꓽ ꓮ ꓟꓶ ꓮ ꓡꓲ ꓖ ꓓ ꓪ ꓟꓲꓽ ꓬꓰ ꓐꓯ ꓔ ꓠꓽ ꓕꓲ ꓐꓲ ꓢꓴ ꓟ ꓠꓬ ꓦꓳ ꓢꓲ ꓑ ꓕꓯ ꓡꓳ ꓔꓲ ꓕꓲ ꓦꓳ ꓔꓯ ꓠꓯ ꓘꓰꓻ ꓔꓳ ꓮ ꓡ ꓬꓰ ꓟ ꓗꓪ ꓟꓲꓽ ꓢꓴ ꓡꓰ ꓪꓴꓸ ꓗꓪ ꓠꓬ ꓮ ꓠꓬ ꓒꓲ ꓪꓴꓸ ꓗꓪ ꓬꓰ ꓫꓵꓽ ꓥꓳ ꓥ꓿ ꓕꓲ ꓐꓲ ꓢꓴ ꓟ ꓠꓬ ꓮꓳ ꓩꓲ ꓢꓲ ꓫꓵꓽ ꓗ ꓡꓰ ꓬꓰ ꓢꓴ ꓠꓽ ꓪꓴꓸ ꓡꓰ ꓔꓲ ꓔꓬ ꓪꓴꓸ ꓡꓰ ꓔꓲ ꓔꓬ ꓥ ꓢꓲ ꓕꓲ ꓖꓳ ꓕꓲ ꓣꓳ ꓠꓽ ꓬꓲ ꓪꓽ ꓢꓲ ꓪꓰ ꓜꓽ ꓓꓴ ꓓꓻ ꓠꓴ ꓟ ꓡꓰ ꓟꓽ ꓪꓽ ꓧꓪ ꓠꓬ ꓬꓲ ꓪꓽ ꓟꓲ ꓪ ꓓꓻ ꓟꓽ ꓪ ꓓꓻ ꓐꓯ ꓓꓴ ꓬꓲ ꓪꓽ ꓮ ꓛꓬꓲ ꓠꓲ ꓮ ꓔꓱꓹ ꓚꓳ ꓑꓳ ꓟ ꓟꓳ ꓔꓲ ꓖ ꓓ ꓮ ꓟꓬꓱ ꓟꓬꓱ ꓟ ꓪ ꓬꓲ ꓪꓽ ꓟꓲ ꓬꓰ ꓔꓬ ꓥ꓿ ꓟꓲ ꓟꓽ ꓬꓰ ꓢꓴ ꓕꓲ ꓣꓳ ꓡꓰ ꓟꓽ ꓠꓬ ꓮꓽ ꓚꓵ ꓢꓴ ꓟꓲ ꓬꓰ ꓔꓬ ꓥ ꓟ ꓥꓪ ꓙꓳ ꓟ ꓜꓲ ꓟ ꓠꓬ ꓥ꓿ ꓟꓲ ꓓꓻ ꓟꓲ ꓟꓲ ꓬꓰ ꓥꓳ ꓡꓰ ꓪꓴꓸ ꓡꓰ ꓖꓶ ꓮꓽ ꓢꓳ ꓑ ꓐꓱ ꓪ ꓡꓰ ꓕꓲ ꓕꓲ ꓣꓳ ꓟ ꓠꓬ ꓔꓲ ꓫꓵꓽ ꓔꓯ ꓠꓴ ꓥꓳ ꓐꓯ ꓠꓬ ꓪꓴꓸ ꓔꓲ ꓫꓵꓽ ꓟ ꓔꓯ ꓪꓴꓸ ꓔꓲ ꓫꓵꓽ ꓗꓪ ꓟꓲ ꓬꓰ ꓙꓬ ꓪꓴꓸ ꓡꓰ ꓬꓰ ꓔꓬ ꓪꓴꓸ ꓔ ꓬꓲ ꓪꓽ ꓪꓴꓸ ꓧꓪ ꓥ꓿ ꓪꓴꓸ ꓡꓰ ꓧꓪ ꓗꓴ ꓔ ꓟ ꓥ꓿ ꓮ ꓡꓲ ꓟꓲ ꓡꓰ ꓟ ꓬꓰ ꓔ ꓬꓲ ꓪꓽ ꓐꓱ ꓙꓬ ꓪꓴꓸ ꓥꓪ ꓟ ꓠꓬ ꓛꓲ ꓪ꓿ ꓪꓴꓸ ꓡꓰ ꓟ ꓬꓲ ꓪꓽ ꓦ ꓦꓲ ꓪꓴꓸ ꓡꓰ ꓙꓳ ꓒꓴ ꓡꓰ ꓖꓳ ꓘꓴ ꓠ ꓛꓲ ꓤ ꓒꓴ ꓓꓳ ꓒꓴ ꓡꓰ ꓓꓳ ꓡ ꓠ ꓛꓲ ꓬꓲ ꓪꓽ ꓡꓰ ꓮ ꓔꓯ ꓒꓴ ꓡꓰ ꓜꓰ ꓡ ꓠ ꓛꓲ ꓪꓴꓸ ꓡꓰ ꓬꓰ ꓑꓶꓸ ꓓꓴ ꓠꓲ ꓬꓲ ꓪꓽ ꓐꓰ ꓗꓷ ꓙꓰ ꓖꓴ ꓙꓳ ꓮ ꓕꓲ ꓟ ꓟ ꓠꓯ ꓮꓳ-ꓢꓴ-ꓡꓲ-ꓬ ꓟ ꓠꓽ ꓔꓯ ꓗꓷ ꓗꓷ ꓐ ꓪ ꓔꓲ ꓔꓲ ꓚꓰ ꓕꓲ ꓟ ꓔꓲ ꓥꓳ꓿ ꓮ ꓫꓬ ꓐꓯ ꓓ ꓗꓷ ꓐ ꓪ ꓔ ꓔꓲ ꓬꓰ ꓮꓽ ꓗꓹ ꓣꓳ ꓣꓳ ꓑꓲ ꓠꓬ ꓬꓰ ꓟ ꓡꓰ ꓥꓳ꓿ ꓪꓴꓸ ꓟ ꓔ ꓥ ꓬꓲ ꓪꓽ ꓠꓬ ꓪꓴꓸ ꓡꓰ ꓫꓵ world class education ꓐꓯ ꓓꓴ ꓟ ꓗꓪ ꓕꓳ ꓢꓳ ꓪ ꓟꓲ ꓬꓲ ꓪ ꓑꓶꓸ ꓓꓴ ꓠꓲ ꓙꓲ ꓖꓴ ꓮꓽ ꓘꓶꓸ ꓙꓳ ꓫꓵꓽ ꓥꓳ ꓟ꓿ ꓮ ꓓ ꓪꓴꓸ ꓡꓰ ꓮꓽ ꓘꓶꓸ ꓙꓳ ꓑꓶꓸ ꓓꓴ ꓠꓲ ꓮꓽ ꓘꓶꓸ ꓕꓲ ꓠꓲ ꓟ ꓗꓹ ꓛꓲ ꓓꓴ ꓗꓹ ꓬꓰ ꓥ꓿ ꓠꓴ ꓙꓳ ꓟ ꓟ ꓗꓪ ꓞꓳ ꓫꓵꓽ ꓞꓳ ꓙꓲꓽ ꓠꓬ ꓮꓽ ꓟꓯꓹ ꓫꓵꓽ ꓪꓴꓸ ꓡꓰ ꓔꓬ ꓥꓳ ꓡꓰ ꓗꓷ ꓣꓳ ꓡꓲ ꓢꓴ ꓡꓰ ꓮ ꓟꓬ ꓪꓽ ꓛꓲ ꓮ ꓡꓲ ꓢꓳ ꓔꓬ꓿ ꓣꓳ ꓡꓲ ꓢꓴ ꓠꓬ ꓐꓯ ꓛꓲ ꓡ ꓔ ꓠꓯ ꓥ꓿ ꓣꓳ ꓡꓲ ꓢꓴ ꓠꓬ ꓮꓽ ꓟꓬꓹ ꓠꓯ ꓟꓽ ꓔꓬ꓿ ꓣꓳ ꓡꓲ ꓢꓴ ꓠꓯ ꓮꓸ ꓫꓵ ꓥ ꓐꓯ ꓓ ꓕꓲ ꓐꓲ ꓢꓴ ꓟ ꓠꓯ ꓒꓴ ꓤ ꓫꓵ ꓤ ꓡꓰ ꓮꓽ ꓘꓶꓸ ꓮ ꓠꓯ ꓓ ꓥ ꓥ꓿ ꓮꓽ ꓘꓶꓸ ꓟꓽ ꓔ ꓠꓯ ꓓ ꓪꓴꓸ ꓟ ꓘꓯ ꓘꓯ ꓟꓬꓱ ꓟꓬꓱ ꓙ ꓥ꓿ ꓪꓴꓸ ꓡꓰ ꓑꓶꓸ ꓓꓴ ꓠꓲ ꓣꓳ ꓡꓲ ꓢꓴ ꓠꓽ ꓮꓽ ꓘꓶꓸ ꓠꓴ ꓓ ꓐꓯ ꓓ ꓥ꓿ ꓣꓳ ꓮꓽ ꓒꓴ ꓫꓵ ꓠꓽ ꓮꓽ ꓘꓶꓸ ꓠꓬ ꓪꓴꓸ ꓡꓰ ꓮꓽ ꓘꓶꓸ ꓠꓬ ꓮꓽ ꓒꓴ ꓫꓵ ꓠꓯ ꓮꓽ ꓘꓶꓸ ꓠꓬ ꓮꓽ ꓒꓴ ꓟꓽ ꓙꓳ ꓮꓽ ꓘꓶꓸ ꓠꓬ ꓛꓲ ꓤ ꓐꓯ ꓠꓲ ꓗꓷ ꓬꓲ ꓤ ꓡꓰ ꓮꓽ ꓘꓶꓸ ꓠꓬ ꓪꓴꓸ ꓟ ꓠꓯ ꓪꓴꓸ ꓡꓲ ꓢꓴ ꓠꓽ ꓞꓲ ꓣꓳ ꓛꓬ ꓡꓰ ꓟꓽ ꓐꓬ꓿ ꓪꓴꓸ ꓡꓰ ꓪꓴꓽ ꓓ ꓓ ꓕꓲ ꓗꓹ ꓥ꓿ ꓪꓴꓸ ꓡꓰ ꓪꓴꓽ ꓓ ꓓ ꓛꓬ ꓡꓰ ꓗꓹ ꓬꓰ꓿ ꓟꓽ ꓙꓬ ꓢꓲ ꓗꓪ ꓣꓳ ꓡꓲ ꓢꓴ ꓪꓴꓸ ꓡꓰ ꓣꓳ ꓗꓸ ꓘꓳ ꓡ ꓕ ꓗꓸ ꓘꓳ ꓟ ꓡꓰ ꓥ꓿ ꓪꓴꓸ ꓡꓰ ꓡ ꓠꓹ ꓟ ꓡꓰ ꓮꓽ ꓘꓶꓸ ꓕꓲ ꓢꓯꓼ ꓖꓶ ꓠꓲꓹ ꓫꓵ ꓥꓳ꓿ ꓧꓪ ꓒꓴ ꓫꓵꓽ ꓥꓳ ꓢꓪ ꓟ ꓟꓸ ꓟꓲ ꓔꓯ ꓠꓴ ꓢꓷꓸ ꓟ ꓡꓳ ꓚ ꓚ ꓟꓸ ꓒ ꓢꓷꓸ ꓙ ꓟꓳ ꓙ ꓖꓶ ꓡꓯ ꓟꓸ ꓒ꓿ ꓥ ꓡꓯ꓿ ꓪꓴꓸ ꓟ ꓠꓬ ꓧꓪ ꓒꓴ ꓥꓳ ꓐꓯ ꓓꓴ ꓕꓲ ꓟ ꓠꓬ ꓥ ꓕꓲ ꓧꓪ ꓮ ꓘꓶ ꓬꓲ ꓚꓰ ꓔ ꓮ ꓘꓶ ꓬꓲ ꓚꓰ ꓔ ꓓꓴ ꓕꓲ ꓟ ꓟ ꓥꓳ ꓥ꓿ ꓬꓳ ꓮ ꓟꓶ ꓗ ꓐ ꓪ ꓕꓲ ꓡꓰ ꓢꓲ ꓐꓴ ꓗꓪ ꓖꓬ ꓟ ꓖꓲ ꓕ ꓮ ꓡꓯ ꓡꓰ ꓜꓱꓽ ꓠꓹ ꓟ ꓕꓳ ꓢꓳ ꓥ ꓟꓲ ꓮ ꓡꓯ ꓖꓬ ꓥ ꓟꓲ ꓐꓯ ꓓꓴ ꓟ ꓕꓲ ꓟ ꓠꓽ ꓧꓪ ꓒꓴ ꓕꓲ ꓟ ꓠꓽ ꓘꓶ ꓬꓲ ꓚꓰ ꓔ ꓓꓴ ꓟ ꓥꓳ꓿ ꓗꓳ ꓡꓱ ꓥ ꓟꓲ ꓣꓳ ꓡꓲ ꓢꓴ ꓪꓴ ꓟꓽ ꓞꓲ ꓡꓳ ꓟꓲ ꓗꓳ ꓡꓳ ꓗꓪ ꓡꓰ ꓮꓽ ꓙꓵ ꓥ ꓡꓳ ꓟꓲ ꓔꓴ ꓡꓳ ꓗꓪ ꓑꓬ ꓔ ꓠꓽ ꓕꓲ ꓟ ꓙꓳ ꓓꓴ ꓟ ꓠꓬ ꓮꓸ ꓫꓵ ꓟ ꓔ ꓧꓪ ꓒꓴ ꓥꓳ ꓕꓲ ꓟ ꓔꓯ ꓢꓲ ꓠꓲ ꓕꓲ ꓟ ꓡꓰ ꓢꓪ ꓧꓪ ꓠꓴ ꓟ ꓪꓴꓸ ꓟ ꓑꓬ ꓔ ꓠꓽ ꓕꓲ ꓟ ꓥꓳ ꓥ꓿ ꓮꓸ ꓫꓵ ꓟ ꓧꓪ ꓒꓴ ꓥꓳ ꓐꓯ ꓓꓴ ꓕꓲ ꓟ ꓠꓬ ꓥ ꓡꓯ ꓖꓴ ꓙꓲ ꓐ ꓓ ꓢꓲ ꓖ ꓕꓲ ꓟ ꓥꓳ ꓫꓵ꓿ ꓪꓴꓸ ꓔ ꓮ ꓡꓲ ꓢꓪ ꓐꓯ ꓠꓽ ꓠꓽ ꓐ ꓓ ꓢꓲ ꓖ ꓕꓲ ꓟ ꓔꓯ ꓢꓲ ꓠꓲ ꓕꓲ ꓟ ꓡꓰ ꓢꓳ ꓠꓬ ꓔ ꓞꓳ ꓕꓲ ꓜꓴ ꓟ ꓢꓲ ꓠꓲ ꓧꓪ ꓒꓴ ꓥꓳ ꓠꓽ ꓢꓲ ꓟꓽ ꓘꓴ ꓢꓲ ꓠꓲ ꓕꓲ ꓟ ꓠꓽ ꓢꓳ ꓟꓽ ꓘꓴ ꓐꓯ ꓠꓲ ꓚꓳ ꓚꓳ ꓣꓳ ꓡꓲ ꓢꓴ ꓗꓳ ꓡꓳ ꓗꓪ ꓡꓰ ꓠꓽ ꓣꓳ ꓫꓵ ꓐꓯ ꓖꓴ ꓟꓽ ꓓ ꓠꓬ ꓐꓷ꓿ ꓚ ꓚ ꓐꓯ ꓔ ꓧꓪ ꓒꓴ ꓥꓳ ꓕꓲ ꓟ ꓠꓬ ꓡꓯ ꓖꓴ ꓙꓲ ꓐꓯ ꓓꓴ ꓕꓲ ꓟ ꓐ ꓓ ꓢꓲ ꓖ ꓕꓲ ꓟ ꓑꓶꓸ ꓓꓴ ꓠꓲ ꓮ ꓘꓶ ꓗꓹ ꓛꓲ ꓛꓲ ꓐꓯ ꓠꓲ ꓢꓳ ꓗꓹ ꓓꓴ ꓕꓲ ꓟ ꓥꓳ ꓫꓵ꓿ ꓪꓴꓸ ꓑꓶ ꓟ ꓕꓲ ꓟ ꓐꓯ ꓔ ꓠꓽ ꓕꓲ ꓧꓶ ꓥꓳ ꓮ ꓘꓶ ꓢꓪ ꓧꓪ ꓧꓶ ꓥꓳ ꓡꓰ ꓢꓪ ꓧꓪ ꓧꓶ ꓥꓳ ꓢꓪ ꓔ ꓠꓯ ꓞꓳ ꓜꓴ ꓟ ꓧꓶ ꓥꓳ ꓕꓱ ꓕꓽ ꓕꓱ ꓥꓳ ꓕꓽ ꓡꓰ ꓞꓳ ꓜꓴ ꓟ ꓟꓽ ꓫꓸ ꓔꓪ꓿ ꓪꓴꓸ ꓑꓶ ꓟ ꓐꓯ ꓔ ꓠꓬ ꓪꓳꓼ ꓮꓲ ꓠꓬꓲ ꓪꓳꓼ ꓠꓬꓲ ꓮꓲ ꓐꓯ ꓔ ꓡꓰ ꓮꓸ ꓫꓵ ꓞꓳ ꓜꓴ ꓟ ꓡꓰ ꓮꓸ ꓫꓵ ꓡꓰ ꓪꓴꓸ ꓔꓲ ꓑ ꓕꓲ ꓡꓰ ꓞꓳ ꓜꓴ ꓟ ꓮꓸ ꓫꓵ ꓟꓽ ꓔ꓿ ꓗꓳ ꓡꓱ ꓥ ꓟꓲ ꓧꓪ ꓒꓴ ꓥꓳ ꓕꓲ ꓔ ꓠꓬ ꓞꓳ ꓜꓴ ꓟ ꓠꓬ ꓮ ꓘꓶ ꓪꓽ ꓢꓯꓼ ꓠꓲ ꓮ ꓔꓯ ꓥꓳ ꓐꓯ ꓠꓯ ꓔꓲ ꓐꓯ ꓠꓲ ꓣꓳ ꓔ ꓔ ꓞꓳ ꓜꓴ ꓟ ꓮ ꓘꓶ ꓕꓲ ꓢꓳ ꓠꓲ ꓟꓽ ꓙꓳ ꓫꓸ ꓔꓳ ꓠꓲ ꓕꓱ ꓡꓱ ꓕꓱ ꓟꓽ ꓑꓶ ꓪꓴꓸ ꓡꓰ ꓗꓹ ꓬꓰ ꓐꓷ꓿ ꓥꓪ ꓙꓳ ꓟꓽ ꓦꓬ ꓡꓰ ꓙꓳ ꓟꓽ ꓠꓽ ꓐꓯ ꓖꓴ ꓟꓽ ꓓ ꓠꓬꓲꓳ꓿ ꓮ ꓕꓽ ꓧꓪ ꓒꓴ ꓥꓪ ꓟ ꓕꓱ ꓡꓯ ꓐꓯ ꓔ ꓠꓽ ꓬꓲ ꓪꓽ ꓠꓽ ꓮ ꓘꓶ ꓫꓸ ꓔꓳ ꓬꓰ ꓕꓲ ꓖꓳ ꓕꓲ ꓪꓽ ꓐ ꓙꓳ ꓟ ꓐꓯ ꓡ ꓥ ꓢꓲ ꓕꓲ ꓟ ꓐꓯ ꓡ ꓥ ꓢꓲ꓿ ꓮ ꓕꓽ ꓧꓪ ꓒꓴ ꓥꓪ ꓟ ꓢꓳ ꓡꓯ ꓐꓯ ꓔ ꓥ ꓠꓽ ꓠꓲ ꓐꓯ ꓔꓯ ꓠ ꓠꓬꓲ ꓓꓽ ꓡꓰ ꓧꓪ ꓒꓴ ꓥꓪ ꓟ ꓢꓳ ꓡꓯ ꓦ ꓐꓯ ꓔ ꓠꓽ ꓧꓪ ꓒꓴ ꓥꓪ ꓟ ꓠꓽ ꓮ ꓠꓴ ꓠꓽ ꓢꓳ ꓟꓽ ꓘꓴ ꓟꓽ ꓟ ꓠꓽ ꓢꓲ ꓠꓲ ꓠꓽ ꓟꓽ ꓢꓳ ꓟꓽ ꓟꓲ ꓕꓲ ꓬꓲ ꓠꓲ ꓫꓵ ꓥꓳ ꓟꓽ ꓙꓳ ꓙꓳ ꓐꓯ꓿ ꓪꓴꓸ ꓔ ꓧꓪ ꓒꓴ ꓥꓪ ꓕꓲ ꓟ ꓔꓯ ꓣꓳ ꓡꓯ ꓖꓴ ꓙꓲ ꓕꓲ ꓐ ꓓ ꓢꓲ ꓖ ꓕꓲ ꓟ ꓮ ꓠꓲ ꓒꓲ ꓢꓳ ꓕꓽ ꓠꓽ ꓮ ꓘꓶ ꓙꓲ ꓖꓴ ꓙꓳ ꓠꓲ ꓠꓲ ꓞꓹ ꓡꓰ ꓢꓷ ꓡꓳ ꓫꓵ ꓕꓲ ꓟ ꓥꓳ ꓫꓵ ꓠꓬ ꓥ꓿ ꓥꓪ ꓚꓲ ꓛꓬ ꓠꓬ ꓧꓪ ꓒꓴ ꓥꓳ ꓠꓽ ꓕꓲ ꓔꓲ ꓓ ꓖꓰ ꓠꓲ ꓙꓳ ꓔꓲ ꓓ ꓖꓰ ꓠꓲ ꓠꓽ ꓥꓪ ꓕꓽ ꓡꓰ ꓟꓽ ꓢꓳ ꓠꓬꓲ ꓥ꓿ ꓥꓪ ꓚꓲ ꓛꓬ ꓥꓪ ꓣꓳ ꓢꓪ ꓤ ꓓꓴ ꓟ ꓠꓽ ꓮ ꓘꓶ ꓮ ꓬꓲ ꓚꓰ ꓓ ꓥꓪ ꓮ ꓘꓶ ꓕꓲ ꓬꓰ ꓔꓳ ꓫꓵ ꓥꓳ ꓣꓳ ꓡꓯꓸ ꓡ ꓔ ꓠꓴ ꓟ ꓠꓯ ꓥ꓿ ꓪ ꓔ ꓮ ꓡꓲ ꓡꓯꓸ ꓡ ꓠꓴ ꓔ ꓐꓯ ꓔ ꓚ ꓚ ꓐꓯ ꓔ ꓠꓽ ꓙꓳ ꓟ ꓦꓬ ꓖꓰ ꓠꓲ ꓧꓪ ꓒꓴ ꓥꓳ ꓢꓳ ꓬꓰ ꓓꓴ ꓟ ꓠꓽ 20 ꓕꓲ 10 ꓬꓰ ꓘꓯ ꓠꓴ ꓛꓬ ꓕꓲ ꓬꓰ ꓔ꓿ 80 ꓬꓰ ꓘꓹ ꓠꓴ 90 ꓬꓰ ꓘꓹ ꓠꓴ ꓟ ꓠꓬ ꓣꓳ ꓑꓳ ꓟ ꓟꓴ ꓔꓲ ꓔꓳ ꓫꓵꓽ ꓥ꓿ ꓣꓳ ꓓꓻ ꓣꓳ ꓧꓪ ꓟꓲ ꓠꓬ ꓣꓳ ꓧꓪ ꓣꓳ ꓟꓲ ꓟ ꓘꓶ ꓟꓴ ꓔꓲ ꓔꓳ ꓫꓵꓽ ꓥ꓿ ꓖꓳ ꓡꓱ ꓥ ꓟꓲ ꓣꓳ ꓡꓳ ꓟꓲ ꓟ ꓗꓪ ꓠꓬ ꓔꓲ ꓓꓻ ꓖꓰ ꓦꓲ ꓢꓳ ꓬꓰ ꓥꓳ ꓙꓳ꓿ ꓮ ꓑ ꓐꓯ ꓔꓲ ꓓꓻ ꓖꓰ ꓦꓲ ꓢꓳ ꓬꓰ ꓥꓳ ꓙꓳ꓿ ꓮ ꓪ ꓓꓻ ꓮ ꓑ ꓐꓯ ꓧꓪ ꓩꓴ ꓥꓪ ꓟꓽ ꓗꓴ ꓡ ꓐꓯ ꓕꓱ ꓟꓽ ꓙꓲ ꓐꓷ ꓖꓳ ꓟꓽ ꓙꓲ ꓐꓷ ꓐꓯ ꓡꓯꓼ ꓠꓬꓲ ꓗꓹ ꓗꓹ ꓒꓴ ꓖꓴ ꓗꓹ ꓬꓲ ꓙꓲ ꓖꓴ ꓗꓹ ꓪꓴꓸ ꓡꓰ ꓠꓬꓲ ꓫꓵꓽ ꓮꓽ ꓘꓶꓸ ꓟꓳ ꓒꓲꓽ ꓥꓳ ꓥꓪ ꓚꓲ ꓛꓬ ꓠꓲ ꓠꓲ ꓥ꓿ ꓪꓴꓸ ꓢꓲ ꓮꓽ ꓘꓶꓸ ꓪꓴꓸ ꓡꓰ ꓚꓴꓽ ꓬꓲ ꓖꓴ ꓠꓲꓹ ꓫꓵ ꓓꓴ ꓟ ꓠꓯ ꓣꓳ ꓮꓽ ꓘꓶꓸ ꓢꓯꓼ ꓕꓴ ꓣꓳ ꓕꓳ ꓑꓶ ꓪꓴꓻ ꓦꓲ ꓢꓯꓼ ꓕꓴ ꓮ ꓟꓶ ꓠꓽ ꓮꓽ ꓘꓶꓸ ꓙꓲ ꓓꓴ ꓟ ꓠꓽ ꓣꓳ ꓮꓳ ꓡꓯꓹ ꓪ ꓧꓪ ꓕꓲ ꓗ ꓔꓳ ꓫꓵ꓾ ꓩꓰ-ꓢꓲ-ꓐꓴ ꓫꓵ ꓪ ꓧꓪ ꓕꓲ ꓗ ꓔ ꓧꓪ ꓩꓴ ꓟ ꓪꓴꓸ ꓡꓰ ꓣꓳ ꓚꓲ ꓛꓬ ꓣꓳ ꓢꓪ ꓕꓲ ꓗ ꓔꓳ ꓫꓵ ꓮꓽ ꓘꓶꓸ ꓙꓳ ꓫꓵ ꓮꓽ ꓘꓶꓸ ꓙꓳ ꓫꓵ ꓠꓲꓹ ꓡꓯ ꓙꓳ ꓫꓵ ꓥꓳ꓿ ꓪꓴꓸ ꓢꓲ ꓪꓴꓸ ꓡꓰ ꓐꓯ ꓠꓲ ꓮ ꓑꓯ ꓠꓲ ꓫꓬ ꓢꓯꓼ ꓖꓳ ꓠꓲ ꓫꓬ ꓣꓳ ꓡꓰ ꓢꓳ ꓤ ꓐꓯ ꓓꓴ ꓟ ꓥ꓿ ꓢꓳ ꓦꓲ ꓠꓲ ꓢꓯꓼ ꓕꓴ ꓓꓴ ꓬꓲ ꓐꓯ ꓓꓴ ꓟ ꓥ꓿ ꓢꓲ ꓠꓲꓹ ꓕꓲ ꓟ ꓢꓳ ꓪ ꓡꓰ ꓕ ꓓꓴ ꓙ ꓥꓳ ꓡꓰ꓿ ꓮ ꓡꓲ ꓥ ꓟꓲ ꓥꓳ ꓫꓵ ꓕꓲ ꓟ ꓔꓯ ꓢꓲ ꓢꓳ ꓠꓬꓹ ꓪ ꓡꓰ ꓓꓴ ꓙ ꓢꓲ ꓕꓱ ꓥꓳ ꓬꓰ ꓐꓯ ꓖꓶ ꓣꓳ ꓫꓸ ꓔꓳ ꓟꓽ ꓛꓲ꓿ ꓕꓲ ꓟ ꓣꓳ ꓥꓳ ꓟꓽ ꓥ꓿ ꓣꓳ ꓥꓳ ꓟꓽ ꓥ ꓧꓪ ꓒꓴ ꓒ ꓧꓪ ꓒꓴ ꓒ ꓧꓪ ꓒꓴ ꓟ ꓡꓰ ꓪ ꓠꓽ ꓣꓳ ꓥꓳ ꓟ ꓢꓳ ꓕꓽ ꓕꓲ ꓕꓲ ꓗ ꓡꓳ꓿ ꓪ ꓕꓽ ꓣꓳ ꓥꓳ ꓟꓽ ꓥ ꓑꓶꓸ ꓓꓴ ꓠꓲ ꓕꓲ ꓟ ꓫꓸ ꓔꓳ ꓫꓱ ꓫꓵ ꓠꓽ ꓕꓲ ꓘꓶꓻ ꓡꓰ ꓟꓽ ꓙꓳ꓿ ꓗꓴ ꓡꓱ ꓥ ꓟꓲ ꓣꓳ ꓮ ꓔꓳ ꓔꓳ ꓫꓸ ꓔꓳ ꓫꓱ ꓫꓵ ꓢꓪ ꓤꓲ ꓟ ꓪ ꓟ ꓥꓪ ꓡꓰ ꓠꓽ ꓡꓰ ꓟꓽ ꓐ ꓡ꓿ ꓪ ꓡꓰ ꓔꓳ ꓫꓵ ꓥ꓿ ꓢꓴ ꓟꓴꓽ ꓗꓪ ꓐꓶꓽ ꓟꓴꓽ ꓗꓪ ꓥꓳ ꓡꓰ ꓕꓳ ꓢꓳ ꓠꓹ ꓟ ꓐꓱ ꓶ ꓠꓬ ꓮ ꓡꓲ ꓫꓵ ꓙꓽ ꓖꓶ ꓠ ꓔ ꓟ ꓐ꓿ ꓢꓴ ꓟꓴꓽ ꓗꓪ ꓕꓳ ꓢꓳ ꓠꓹ ꓟ ꓠꓬ ꓓ-ꓪꓴ ꓮꓽ ꓘꓶꓸ ꓬꓲꓻ ꓙꓰ ꓔ ꓕꓲ ꓟ ꓟ ꓠꓬ ꓮꓽ ꓢꓳ ꓣꓳ ꓠꓲ ꓐꓯ ꓖꓶ ꓓꓴ ꓟ ꓧꓪ ꓒꓴ ꓥꓳ ꓟ ꓠꓯ꓾ ꓧꓪ ꓒꓴ ꓥꓳ ꓟ ꓞꓳ ꓕꓲ ꓐꓰ ꓢꓴ ꓟ ꓠꓽ ꓮꓽ ꓘꓶꓸ ꓠ ꓠꓬꓲ ꓡ꓿ ꓧꓪ ꓒꓴ ꓥꓳ ꓟ ꓧꓪ ꓒꓴ ꓥꓳ ꓢꓳ ꓦ ꓐꓯ ꓓ ꓧꓪ ꓒꓴ ꓥꓳ ꓟ ꓟꓽ ꓢꓳ ꓢꓳ ꓗꓲ ꓙꓰ ꓣꓳ꓿ IELTS ꓟ ꓘꓳ ꓐꓯ ꓓ IELTS ꓟ ꓘꓳ ꓘꓳ ꓠꓲ ꓟꓽ ꓫꓵ ꓣꓳ꓿ ꓮ ꓕꓽ ꓢꓴ ꓟꓴꓽ ꓗꓪ ꓕꓳ ꓢꓳ ꓦꓲ ꓠꓲ ꓧꓪ ꓒꓴ ꓥꓳ ꓠꓲ ꓟꓽ ꓢꓲ ꓬꓰ ꓫꓵ ꓕꓲ ꓟ ꓢꓳ ꓬꓰ ꓐꓯ ꓐꓯ ꓠꓬ ꓟ ꓥ꓿ ꓮ ꓕꓽ ꓪꓴꓸ ꓟ ꓠꓬ ꓓ ꓪꓴꓸ ꓟ ꓠꓬ ꓪꓴꓸ ꓔ ꓧꓪ ꓠꓲ ꓧꓪ ꓒꓴ ꓥꓳ ꓕꓲ ꓟ ꓠꓬ ꓘꓶꓸ ꓬꓲꓻ ꓙꓰ ꓓ ꓥ꓿ ꓠꓸ ꓐ ꓠꓬꓲ ꓫꓵ ꓕꓲ ꓫꓵ ꓟ ꓠꓬ ꓣꓳ ꓡꓳ ꓟꓲ ꓟꓴ ꓗꓪ ꓞꓲ ꓔ ꓳ ꓦ ꓓꓴ ꓫꓵ ꓔ ꓖꓶ ꓓꓴ ꓖꓴ ꓪꓴꓸ ꓫꓵ ꓪꓴꓸ ꓟ ꓠꓽ ꓮꓽ ꓘꓶꓸ ꓮꓽ ꓚꓳ ꓪꓰ ꓓ ꓥ꓿ ꓮꓽ ꓘꓶꓸ ꓬꓲꓻ ꓙꓰ ꓓꓴ ꓕꓲ ꓟ ꓓꓰ ꓗꓹ ꓬꓰ ꓡꓳ ꓟꓲ ꓑ ꓕ ꓟ ꓠꓲ ꓓꓴ ꓓꓲ ꓬꓰ ꓠꓲ ꓑ ꓓꓶ ꓢꓳ ꓪ ꓐꓯ ꓠꓽ ꓘꓶꓸ ꓜꓳ ꓫꓵ ꓣꓳ ꓚꓪ ꓔ ꓖꓶ ꓓꓴ ꓢꓳ ꓠꓲꓹ ꓫꓵ ꓓ ꓠꓯ ꓥ꓿ ꓖꓳ ꓡꓱ ꓟ ꓥ ꓦꓲ ꓠꓲ ꓣꓳ ꓟ-ꓢ-ꓔ ꓑ-ꓣꓳ-ꓖ-ꓣ ꓤ ꓐꓯ ꓠꓲ ꓢꓴ ꓗꓴꓷꓼ ꓗꓪ ꓢꓲ-ꓗꓪ-ꓡ-ꓫꓵ ꓤ ꓪ ꓠꓲ ꓫꓵ ꓡꓯ ꓘꓶꓸ ꓙꓳ꓿ ꓮ ꓕꓽ ꓣꓳ ꓟ-ꓢ-ꓔ ꓟ ꓠꓯ ꓟ-ꓢ-ꓔ ꓓꓲ-ꓖ-ꓣꓲ ꓟ ꓠꓯ ꓢꓲ-ꓗꓪ-ꓡ-ꓫꓵ ꓟ ꓖꓳ ꓫꓵ ꓗꓴꓷꓼ ꓘꓶꓸ ꓙꓳ꓿ ꓑꓶꓸ ꓓꓴ ꓠꓲ ꓣꓳ ꓡꓳ ꓟꓲ ꓟꓴ ꓗꓪ ꓐꓳ ꓕꓲ ꓟ ꓟ ꓪ ꓦ ꓗꓷ ꓕꓽ ꓠꓽ ꓮꓽ ꓘꓶꓸ ꓕꓲ ꓙꓰ ꓖꓴ ꓙꓳ ꓫꓵ ꓥꓳ꓿ ꓮ ꓕꓽ ꓪꓴꓸ ꓟ ꓔ ꓓꓰ ꓮꓽ ꓢꓳ ꓧꓪ ꓒꓴ ꓟ ꓔ ꓓꓰ IELTS ꓟ ꓔ ꓓꓰ TOEFL ꓤ ꓐꓯ ꓠꓲ ꓢꓳ ꓪꓴꓸ ꓟ ꓙꓽ ꓗꓷ ꓐꓯ ꓠꓽ ꓗ ꓗ ꓡꓰ ꓗ ꓡ ꓥꓳ ꓥ꓿ ꓮ ꓓꓽ ꓣꓳ ꓕꓲ ꓧꓪ ꓓꓽ ꓒꓴ ꓗꓹ ꓟꓽ ꓗꓪ ꓥ ꓟꓲ ꓣꓳ ꓢꓲ-ꓗꓪ-ꓡ-ꓫꓵ ꓤ ꓪꓴꓸ ꓡꓰ ꓧꓪ ꓦꓲ ꓖꓲ ꓓ ꓟ ꓥ꓿ ꓕꓱ ꓡꓱ ꓡꓳ ꓟꓲ ꓟ ꓖꓶ ꓕꓱ ꓡꓱ ꓢꓳ ꓓꓴ ꓙꓳ ꓓꓴ ꓕꓱ ꓡꓱ ꓗꓷ ꓕꓽ ꓠꓲ ꓟꓸ ꓒ ꓠꓴ ꓟꓲ ꓑꓶꓸ ꓔꓯ ꓟꓳꓸ ꓘꓶꓻ ꓡꓶꓽ ꓡꓰꓳ ꓫꓵꓽ ꓮ ꓡꓲ ꓫꓵꓽ ꓙꓳˍ ꓟꓸ ꓒ꓿ ꓗꓴꓷꓼ ꓫꓵꓽ ꓪꓴꓻ ꓕꓱ ꓟ ꓠꓽ ꓥꓪ ꓟꓲꓽ ꓟ ꓓꓰꓽ ꓟ ꓥ꓿ ꓡꓳ ꓟꓲ ꓗꓴꓷꓼ ꓕꓲ ꓗꓴꓷꓼ ꓡꓰ ꓡꓱ ꓟꓲꓽ ꓟ ꓙꓰ ꓟ ꓔꓯ ꓘꓶꓻ ꓡꓶꓽ ꓦ ꓫꓵꓽ ꓥꓳ ꓕꓲ ꓗꓹ ꓬꓰ ꓥ꓿ ꓮ ꓓꓽ ꓮ ꓟꓶ ꓠꓽ ꓣꓳ ꓢꓷꓸ ꓟ ꓕꓲ ꓡꓰ ꓥꓳ꓿ ꓡꓳ ꓟꓲ ꓟꓴ ꓗꓴꓷꓼ ꓗꓪ ꓙꓳˍ ꓓꓴ ꓢꓲ ꓑꓪ ꓬꓰ ꓢꓴ ꓠꓽ ꓥ ꓔ ꓗꓹ ꓪ ꓡ ꓓꓴ ꓗꓳ-ꓑ-ꓠꓲ ꓤ ꓡꓰ ꓮꓽ ꓙꓵ ꓔꓷꓹ ꓖꓰ ꓪ ꓬꓲ ꓖꓰ ꓖꓴ ꓪ꓿ ꓮ ꓟꓶ ꓙꓳ ꓦꓲ ꓫꓵ ꓡꓰ ꓮꓽ ꓙꓵ ꓑꓲ ꓥꓪ ꓠꓴ ꓙꓳ ꓦꓲ ꓡꓳ ꓡꓰ ꓔꓲ ꓑꓲ ꓛꓲ ꓣꓳ ꓑꓲ ꓛꓲ ꓑꓶꓸ ꓓꓴ ꓥꓪ ꓡꓰ ꓟꓲ ꓟꓲ ꓕꓯ ꓟꓴ ꓗꓪ ꓛꓲ ꓡꓳ ꓫꓵꓽ ꓥꓳ ꓥ꓿ ꓕꓯ ꓟꓴ ꓗꓪ ꓕꓲ ꓑꓹ ꓛꓲ ꓡꓳ ꓫꓵꓽ ꓥꓳ꓿ ꓪ ꓢꓲ ꓠꓲ ꓡꓳ ꓟꓲ ꓟꓴ ꓗꓴꓷꓼ ꓮ ꓡꓲ ꓗ ꓡ ꓥ ꓢꓲ ꓐꓯ ꓕꓲ ꓑꓹ ꓔꓲ ꓡꓳ ꓠꓬꓲ ꓫꓵꓽ ꓥ꓿ ꓖꓳ ꓡꓱ ꓥ ꓟꓲ ꓥꓪ ꓥꓪ ꓙꓳ ꓟ ꓠꓯ ꓪꓴꓸ ꓡꓰ ꓔꓲ ꓒꓴ ꓦ ꓮꓳ-ꓡꓯꓸ ꓪ ꓡꓰ ꓮꓳ-ꓡꓯꓸ ꓪ ꓟꓲ ꓟꓲ ꓙꓳ ꓟ ꓬꓲ ꓢꓲ ꓗꓷ ꓔꓲ ꓔꓬ ꓥꓪ ꓔꓯ ꓪ ꓡꓳ ꓟꓲ ꓟꓲ ꓗꓪ ꓚꓳ ꓡꓰ ꓪꓴꓸ ꓡꓰ ꓢꓳ ꓔꓬ ꓫꓵꓽ ꓗꓷ ꓙꓳ ꓪꓴꓸ ꓡꓰ ꓕꓯ ꓪ ꓗꓳ ꓡꓰ ꓕꓲ ꓜꓲ ꓙꓳ ꓖ ꓡ ꓟꓴ ꓗꓪ ꓢꓴ ꓡꓰ ꓢꓳ ꓔꓬ ꓡꓳ ꓟꓲ ꓟꓲ ꓗꓪ ꓢꓴ ꓡꓰ ꓢꓳ ꓔꓬ ꓪꓴꓸ ꓡꓰ ꓫꓵꓽ ꓢꓳ ꓔꓬ ꓮ ꓟꓶ ꓠꓯ ꓪꓴꓸ ꓡꓰ ꓔꓲ ꓖꓰ ꓠꓬ ꓪꓴꓸ ꓡꓰ ꓔꓲ ꓖꓰ ꓠꓬ ꓑꓳ ꓟ ꓠꓲ ꓪꓴꓸ ꓔꓲ ꓖꓰ ꓠꓬ ꓟꓲ ꓠꓲ ꓪꓴꓸ ꓡꓰ ꓔꓲ ꓖꓰ ꓠꓬ ꓮ ꓢꓲ ꓠꓲ ꓥꓪ ꓚꓲ ꓛꓬ ꓗꓷ ꓠꓲ ꓪꓴꓸ ꓡꓰ ꓔꓲ ꓕꓲ ꓟ ꓔꓯ ꓗꓴꓷꓼ ꓐꓯ ꓠꓲ ꓕꓲ ꓡꓰ ꓟꓽ ꓑꓲ ꓖꓶ ꓠꓹ ꓟ ꓪꓴꓸ ꓡꓰ ꓔꓲ ꓢꓯꓼ ꓕꓴ ꓠꓬ ꓥꓪ ꓥ ꓪꓴꓸ ꓡꓰ ꓔꓲ ꓢꓲ ꓠꓲꓹ ꓚꓱꓹ ꓗꓪ ꓢꓯꓼ ꓖꓶ ꓔꓬ ꓟ ꓡꓰ ꓟꓽ ꓞꓲ ꓝꓮꓲ ꓝꓸ ꓢꓲ ꓠꓲꓹ ꓑ ꓟꓲꓽ ꓑꓶꓸ ꓡꓰ ꓮ ꓡꓲ ꓫꓵꓽ ꓟꓲ ꓬꓲ ꓠꓬ ꓥ ꓟꓸ ꓒ꓿ ꓠꓲꓹ ꓑ ꓟꓲꓽ ꓑꓶꓸ ꓠꓬ ꓥꓪ ꓠꓬ ꓕꓲ ꓑꓲ ꓠꓬ ꓬꓲ ꓗꓹ ꓓ ꓟ ꓗꓪ ꓔꓲ ꓬꓲ ꓠꓬ ꓥꓪ ꓑꓲ ꓠꓬ ꓬꓲ ꓠꓲ ꓑ ꓔꓯ ꓔꓯ ꓗꓪ ꓔꓲ ꓕꓲ ꓙꓳ ꓒꓴ ꓫꓵꓽ ꓔꓲ ꓥꓪ ꓪꓴꓸ ꓟ ꓠꓬ ꓮ ꓟꓶ ꓮ ꓡꓲ ꓬꓰ ꓐꓯ ꓕꓽ ꓮ ꓟꓶ ꓥꓪ ꓠꓬ ꓕꓯ ꓪ ꓪ ꓕꓲ ꓟ ꓙꓳ ꓦꓲ ꓒꓴ ꓠꓹ ꓟ ꓪꓴꓸ ꓡꓰ ꓔꓲ ꓙꓽ ꓗꓷ ꓠꓬ ꓪ ꓓꓽ ꓖ ꓡ ꓟꓴ ꓗꓪ ꓡꓰ ꓕꓲ ꓟ ꓪꓴꓸ ꓡꓰ ꓙꓽ ꓗꓷ ꓟ ꓙꓽ ꓗꓷ ꓠꓬ ꓥꓪ ꓥ꓿ ꓪ ꓓꓽ ꓮ ꓟꓶ ꓟꓶ ꓙꓬ ꓢꓲ ꓗꓪ ꓠꓬ ꓣꓳ ꓡꓳ ꓟꓲ ꓟꓴ ꓗꓪ ꓮ ꓘꓶꓸ ꓬꓲ ꓓꓴ ꓙꓳ ꓥꓳ꓿ ꓕꓲ ꓘꓹ ꓘꓶꓽ ꓒꓴ ꓡ ꓔ ꓗꓪ ꓫꓵ ꓮ ꓘꓶꓸ ꓬꓲ ꓓꓴ ꓙꓳ ꓣꓳ ꓡꓳ ꓟꓲ ꓙꓲ ꓠꓽ ꓗꓪ ꓡꓰ ꓬꓲ ꓓꓴ ꓙꓳ ꓮ ꓗꓪ ꓛꓲ ꓛꓲ ꓪꓴꓸ ꓡꓰ ꓬꓲ ꓠꓹ ꓟ ꓪꓴꓸ ꓡꓰ ꓔꓲ ꓙꓽ ꓗꓷ ꓠꓬ ꓪꓴꓸ ꓡꓰ ꓔꓲ ꓪꓴ-ꓢ ꓔꓯ ꓡꓰ ꓪꓽ ꓘꓴ ꓠꓬ ꓮ ꓘꓹ ꓪꓴꓸ ꓢꓳ ꓪꓴꓸ ꓡꓰ ꓪꓴ-ꓢ ꓠꓬ ꓮ ꓘꓶꓸ ꓪꓴꓸ ꓡꓰ ꓙꓽ ꓗꓷ ꓒꓴ ꓡ ꓠꓹ ꓟ ꓥꓪ ꓥ꓿ ꓠꓬꓲꓸ ꓠꓬꓲ ꓟ ꓣꓳ ꓡꓲ ꓢꓴ ꓐꓴ ꓔꓯ ꓢꓯꓼ ꓖꓶ ꓠꓲꓹ ꓫꓵ ꓫꓵ ꓞꓳ ꓡꓱ ꓐꓴ ꓔꓯ ꓮ ꓡꓲ ꓫꓵ ꓙꓳ ꓟ ꓐꓳ꓿ ꓣꓳ ꓡꓲ ꓢꓴ ꓔꓯ ꓢꓯꓼ ꓖꓶ ꓠꓲꓹ ꓫꓵ ꓓꓴ ꓟ ꓠꓽ ꓮ ꓠꓬꓲ ꓔꓲ ꓙꓳ ꓥ꓿ ꓣꓳ ꓡꓲ ꓢꓴ ꓔꓯ ꓢꓯꓼ ꓕꓴ ꓐꓯ ꓠꓲꓹ ꓫꓵ ꓥ꓿ ꓐꓯ ꓖꓶ ꓥ ꓟꓲ ꓢꓯꓼ ꓕꓴ ꓐꓯ ꓓꓴ ꓕꓲ ꓟ ꓠꓬ ꓣꓳ ꓮ ꓘꓹ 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 ꓥ꓿ ꓕꓲ ꓑꓹ ꓕꓲ ꓑꓹ ꓣꓳ ꓑ ꓙꓽ ꓖꓴ ꓫꓵ ꓥ꓿ ꓖꓳ ꓡꓱ ꓥ ꓟꓲ ꓝꓮꓲ ꓠꓲ ꓡꓰ ꓕꓲ ꓑꓹ ꓢꓯꓼ ꓕꓴ ꓓꓴ ꓟ ꓮ ꓘꓶ ꓐꓯ ꓠꓲꓹ ꓫꓵ ꓥ꓿ ꓮ ꓫꓵ ꓥ ꓐꓯ ꓓꓽ ꓣꓳ ꓡꓲ ꓢꓴ ꓠꓽ ꓢꓴ ꓫꓵ ꓓ ꓓꓰ ꓠꓯꓹ ꓫꓵ ꓢꓴ ꓫꓵ ꓓ ꓓꓰ ꓪꓴꓸ ꓡꓰ ꓔꓯ ꓡꓯꓽ ꓘꓳ ꓓ ꓠꓽ ꓥ꓿ ꓮ ꓘꓶꓸ ꓕꓲ ꓞꓰꓻ ꓐꓯ ꓓ ꓥ꓿ ꓮꓸ ꓫꓵ ꓐꓯ ꓕꓽ ꓣꓳ ꓠꓬꓲꓸ ꓠꓬꓲ ꓢꓴ ꓗꓴꓷꓼ ꓗꓪ ꓛꓲ ꓠꓴ ꓟ ꓡꓰ ꓕꓲ ꓗꓪ ꓠ ꓠꓬꓲ ꓡꓯ ꓦꓲ ꓥ꓿ ꓢꓴ ꓗꓴꓷꓼ ꓗꓪ ꓮ-ꓟꓷ-ꓣꓲ-ꓗ ꓤ ꓮꓴ-ꓢꓴ-ꓡꓰ ꓤ ꓗꓪ ꓛꓲ ꓠꓴ ꓟ ꓠꓬ ꓢꓴ ꓫꓵꓽ ꓠꓽ ꓐꓯ ꓖꓴ ꓟꓽ ꓓ ꓛꓲ ꓖꓳ ꓡꓱ ꓥ ꓟꓲ ꓣꓳ ꓡꓲ ꓢꓴ ꓠꓽ ꓮ ꓔꓯ ꓡꓰ ꓕꓲ ꓖ ꓕꓲ ꓣꓳ ꓠꓬꓲ ꓦꓲ ꓥ ꓥ꓿ ꓢꓴ ꓫꓵꓽ ꓔꓯ ꓔꓯ ꓔ ꓠꓽ ꓥ꓿ ꓢꓲ ꓠꓲ ꓔꓯ ꓛꓲ ꓗꓪ ꓐꓯ ꓓꓽ ꓡꓰ ꓢꓴ ꓥꓪ ꓐꓯ ꓥꓪ ꓚꓲ ꓛꓬ ꓐꓯ ꓠꓴ ꓟ ꓡꓰ ꓥꓪ ꓙꓳ ꓦꓲ ꓗꓪ ꓢꓳ ꓡ ꓢꓴ ꓟ ꓠꓽ ꓮ ꓟꓬꓹ ꓢꓴ ꓠꓬꓲ ꓠꓹ ꓟ ꓠꓽ ꓮ ꓒꓴ ꓫꓵꓽ ꓪꓴꓸ ꓡꓰ ꓥꓳ ꓥ꓿ ꓢꓲ ꓠꓲ ꓔꓯ ꓛꓲ ꓗꓪ ꓥꓪ ꓚꓲ ꓛꓬ ꓗꓷ ꓠꓽ ꓗꓷ ꓢꓯꓼ ꓕꓵꓼ ꓐꓬꓱ ꓫꓵꓽ ꓥꓳ ꓗꓪ ꓠꓲ ꓫꓵꓸ ꓞꓲ ꓥꓪ ꓗꓪ ꓚꓲ ꓛꓲ ꓠꓽ ꓠꓽ ꓢꓴ ꓗꓴꓷꓼ ꓗꓪ ꓖꓰ ꓠꓹ ꓟ ꓠꓽ ꓮ ꓠꓯꓸ ꓟ ꓞꓲ ꓫꓸ ꓔꓳ ꓫꓵꓽ ꓥꓳ ꓥ꓿ ꓪꓴꓸ ꓡꓰ ꓚꓲ ꓝꓲꓸ ꓖꓶ ꓠꓲ ꓪꓽ ꓘꓴ ꓠꓲ ꓪꓴꓸ ꓡꓰ ꓦꓲ ꓠꓲ ꓪꓴꓸ ꓡꓰ ꓔꓲ ꓢꓲ ꓖꓴ ꓔꓲ ꓢꓲ ꓪꓴꓸ ꓟ ꓡꓰ ꓔꓲ ꓝꓸ ꓖꓴ ꓔꓲ ꓝꓸ ꓪꓴꓸ ꓡꓰ ꓛꓲ ꓐꓬꓱ ꓫꓵꓽ ꓥꓳ꓿ ꓮ ꓟꓶ ꓥꓪ ꓠꓹ ꓠꓬꓲ ꓕꓽ ꓡꓲ ꓢꓴ ꓣꓳ ꓗꓳ ꓡꓳ ꓗꓪ ꓡꓲ ꓢꓴ ꓠꓽ ꓪꓴꓸ ꓠꓬꓲ ꓗꓪ ꓛꓲ ꓢꓯꓼ ꓕꓴ ꓢꓴ ꓠꓽ ꓟꓽ ꓠꓬꓲ ꓐꓯ ꓠꓲ ꓟꓳꓻ ꓑꓶꓸ ꓓꓴ ꓠꓲ ꓥ꓿ ꓮ ꓘꓶꓸ ꓠꓲꓹ ꓟ ꓘꓹ ꓟ ꓛꓲ ꓗ ꓡ ꓥ꓿ ꓪꓴꓸ ꓔ ꓮ ꓟꓶ ꓡꓰ ꓔ ꓐꓯ ꓕꓽ ꓥꓪ ꓚꓲ ꓛꓬ ꓗꓷ ꓠꓲ ꓡꓲ ꓢꓴ ꓔꓯ ꓡꓯ ꓐꓰ ꓕꓱ ꓡꓱ ꓖꓳ ꓚꓵ ꓠꓲ ꓬꓲ ꓫꓵꓽ ꓮ ꓘꓶꓸ ꓙꓳ ꓖꓳ ꓡꓱ ꓥ ꓟꓲ ꓪꓽ ꓠꓽ ꓟꓽ ꓢꓯꓼ ꓕꓴ ꓡ꓾ ꓟꓽ ꓢꓯꓼ ꓕꓴ ꓡ꓿ ꓣꓳ ꓪꓴꓸ ꓔ ꓬꓲ ꓪꓽ ꓠꓽ ꓢꓲ-ꓑꓳ ꓩꓲ-ꓓꓲ ꓐꓯ ꓓꓴ꓾ ꓢꓲ-ꓑꓳ ꓩꓲ-ꓓꓲ ꓐꓯ ꓓꓽ ꓕꓱ ꓡꓰ ꓘꓴ ꓚꓱꓹ ꓔꓲ ꓖꓼ ꓟ ꓔꓯ ꓪꓴꓸ ꓟ ꓔꓯ ꓡꓰ ꓠꓴ ꓮ ꓛꓬ ꓪꓴꓸ ꓡꓰ ꓗ ꓡ ꓥ꓿ ꓪꓴꓸ ꓔ ꓠꓽ ꓮ ꓡꓲ ꓚꓵ ꓡꓲ ꓚꓵ ꓟꓽ ꓓꓳ ꓫꓬꓼ ꓘꓶ ꓙꓳ ꓥ ꓐꓯ ꓓꓴ ꓟ ꓥ꓿ ꓖꓳ ꓡꓱ ꓢꓴ ꓫꓵꓽ ꓔ ꓡꓰ ꓢꓴ ꓫꓵꓽ ꓔ ꓡꓰ ꓔ ꓪꓴꓸ ꓔ ꓠꓽ ꓢꓴ ꓫꓵꓽ ꓠꓽ ꓣꓳ ꓗ ꓙꓬ ꓜꓲ ꓑꓴ ꓡ ꓥꓪ ꓔꓯ ꓠꓽ ꓪꓴꓸ ꓔ ꓮ ꓠꓲ ꓫꓵꓸ ꓔ ꓥꓪ ꓟꓸ ꓟꓸ ꓬꓰ ꓬꓰ ꓪꓽ ꓘꓴ ꓬꓲ ꓫꓵꓽ ꓗꓪ ꓙꓳ ꓮ ꓒꓴ ꓪꓽ ꓘꓴ ꓬꓲ ꓫꓵꓽ ꓗꓪ ꓬꓲ ꓪꓽ ꓠꓽ ꓥꓪ ꓔꓯ ꓒꓰꓼ ꓡ ꓒꓰꓼ ꓡ ꓬꓲ ꓠꓲ ꓡꓴ ꓥꓯ ꓔ ꓔꓯ ꓠꓬ ꓢꓴ ꓔ ꓬꓲ ꓠꓲ ꓮ ꓘꓶꓸ ꓔꓲ ꓓꓯ ꓠꓯ ꓪꓴꓸ ꓡꓰ ꓮ ꓑꓯ ꓠꓲ ꓕꓽ ꓪꓴꓸ ꓡꓰ ꓐꓶꓽ ꓐꓶꓽ ꓔꓲ ꓪꓴꓸ ꓡꓰ ꓡ ꓮ ꓒꓴ ꓞꓳ ꓫꓵꓽ ꓠꓽ ꓥ꓿ ꓪꓴꓸ ꓡꓰ ꓢꓲ ꓮ ꓢ ꓔꓳ ꓫꓵꓽ ꓖꓳ ꓡꓱ ꓥ ꓟꓲ ꓡꓴ ꓢꓲ ꓔꓯ ꓛꓬ ꓠꓹ ꓔ ꓠꓽ ꓮ ꓘꓶꓸ ꓠꓲꓹ ꓟ ꓙꓬ ꓓꓳ ꓙꓳ ꓠꓽ ꓛꓲ ꓕꓲ ꓫꓵꓽ ꓗ ꓬꓰ ꓥ꓿ ꓕꓲ ꓡꓰ ꓔꓲ ꓗ ꓡ ꓐꓯ ꓠꓽ ꓮ ꓠꓽ ꓗ ꓗꓪ ꓘꓶꓸ ꓔꓲ ꓡꓲ ꓢꓴ ꓐꓰ ꓟꓽ ꓙꓲ ꓥꓪ ꓪꓴꓸ ꓡꓰ ꓔꓲ ꓟꓳꓻ ꓥ꓿ ꓖꓳ ꓡꓱ ꓔ ꓑꓶꓸ ꓓꓴ ꓠꓲ ꓣꓳ ꓡꓲ ꓢꓴ ꓡꓯꓼ ꓫꓵ ꓢꓯꓼ ꓕꓴ ꓔ ꓢꓴ ꓫꓵꓽ ꓟ ꓡꓯꓼ ꓡꓰ ꓢꓯꓼ ꓕꓴ ꓐꓯ ꓓꓴ ꓟ ꓣꓳ ꓠꓻ ꓦꓲ ꓠꓲ ꓣꓳ ꓚꓲ ꓚ ꓦꓲ ꓠꓲ ꓣꓳ ꓡꓲ ꓢꓴ ꓡꓰ ꓪꓴꓸ ꓡꓰ ꓢꓯꓼ ꓕꓴ ꓐꓯ ꓡ ꓠꓽ ꓣꓳ ꓡꓲ ꓢꓴ ꓐꓰ ꓘꓶꓸ ꓙꓲ ꓖꓴ ꓙꓳ ꓡꓳ ꓫꓵꓽ ꓙꓳ ꓥꓳ ꓥ꓿ ꓢꓯꓼ ꓖꓳ ꓠꓲꓹ ꓫꓵ ꓢꓴ ꓫꓵꓽ ꓔꓯ ꓡꓰ ꓔꓯ ꓓꓴ ꓕꓲ ꓟ ꓪꓴꓸ ꓡꓰ ꓟꓳꓻ ꓦꓲ ꓠꓲ ꓥ ꓪꓴꓸ ꓡꓰ ꓬꓲ ꓔꓯ ꓠꓽ ꓘꓶꓸ ꓜꓴ ꓓꓴ ꓕꓲ ꓟ ꓥꓳ ꓥ꓿ ꓠꓬꓲ ꓫꓵꓽ ꓕꓲ ꓫꓵꓽ ꓟ ꓠꓯ ꓣꓳ ꓡꓲ ꓢꓴ ꓗꓳ ꓡꓳ ꓗꓪ ꓠꓽ ꓮ ꓡꓲ ꓕꓲ ꓫꓵꓽ ꓑꓯꓸ ꓔ ꓠꓽ ꓙꓳ ꓐꓯ ꓓꓽ ꓣꓳ ꓡꓲ ꓢꓴ ꓠꓽ ꓮ ꓔꓯ ꓢꓲ ꓠꓲꓹ ꓟ ꓕꓲ ꓘꓶꓽ ꓢꓳ ꓪ ꓬꓰ ꓢꓳ ꓖꓴ ꓬꓰ ꓕꓲ ꓫꓵꓽ ꓫꓵꓽ ꓪꓴꓸ ꓡꓰ ꓥ ꓟꓽ ꓐꓯ ꓥ ꓟꓲ ꓣꓳ ꓢꓳ ꓓꓴ ꓟꓽ ꓙꓳ ꓮꓸ ꓫꓵ ꓓꓴ ꓠꓲꓹ ꓟꓽ ꓙꓳ ꓥ ꓐꓯ ꓓꓽ ꓠꓽ ꓮ ꓡꓲ ꓥ ꓐꓯ ꓓꓽ ꓬꓲ ꓘꓳ ꓕꓲ ꓘꓳ ꓟꓽ ꓛꓲ ꓡꓳ ꓕꓽ ꓠꓽ ꓥ ꓮ ꓔꓯ ꓮ ꓣꓱꓽ ꓑꓮꓲ ꓛꓬ ꓕꓲ ꓟꓽ ꓛꓲ ꓡ ꓕꓽ ꓠꓽ ꓦꓲ ꓢꓲ ꓒꓽ ꓦꓲ ꓢꓲ ꓟ ꓧꓪ ꓠꓲ ꓪꓴꓸ ꓡꓰ ꓬꓰ ꓠꓴ ꓟ ꓡꓰ ꓮ ꓘꓶꓸ ꓓꓰ ꓬꓰ ꓐꓷ ꓥ꓿ ꓪꓴꓸ ꓟ ꓡꓰ ꓪꓴꓸ ꓟ ꓦꓲ ꓢꓲ ꓒꓽ ꓦꓲ ꓢꓲ ꓟ ꓠꓽ ꓧꓪ ꓕꓲ ꓖꓽ ꓟꓽ ꓧꓪ ꓟꓽ ꓐꓯ꓿ ꓖꓳ ꓡꓱ ꓥ ꓟꓲ ꓣꓳ ꓚꓲ ꓛꓬ ꓮ ꓢꓲ ꓔꓲ ꓗ ꓗ ꓬꓲ ꓪꓯ ꓐꓯ ꓓꓴ ꓟ ꓣꓳ ꓚꓲ ꓛꓬ ꓣꓳ ꓠꓹ ꓔ ꓣꓳ ꓮ ꓡꓲ ꓥ ꓐꓯ ꓔ ꓣꓳ ꓕꓲ ꓡꓰ ꓕꓲ ꓦꓲ ꓪꓴꓸ ꓡꓰ ꓠꓲ ꓞ ꓧꓪ ꓡꓰ ꓗꓷ ꓐꓷ ꓓꓴ ꓠꓲ ꓣꓳ ꓠꓲ ꓠꓹ ꓟꓴ ꓟ ꓠꓽ ꓮ ꓘꓶꓸ ꓓꓰ ꓢꓳ ꓫꓳ ꓟꓴ ꓟ ꓮ ꓘꓶꓸ ꓓꓰ ꓙꓳ ꓬꓰ ꓮ ꓡꓲ ꓗꓷ ꓥ ꓐꓯ ꓔ ꓣꓳ ꓠꓽ ꓚꓲ ꓛꓬ ꓪꓰ ꓥꓪ ꓪꓰ ꓥꓪ ꓟ ꓟꓽ ꓙꓳ꓿ ꓣꓳ ꓪꓴꓸ ꓡꓰ ꓩꓴ ꓤ ꓫꓵ ꓤ ꓟꓽ ꓙꓳ꓿ ꓟꓽ ꓙꓳ ꓬꓲ ꓔ ꓠꓽ ꓮ ꓡꓲ ꓗꓷ ꓬꓰ ꓐꓯ ꓔ ꓣꓳ ꓚꓲ ꓛꓬ ꓦꓲ ꓗꓪ ꓡꓰ ꓣꓳ ꓜꓽ ꓓꓴ ꓓꓳ ꓓꓴ ꓪꓴꓸ ꓡꓰ ꓟꓽ ꓘꓶꓸ ꓫꓪ ꓬꓰ ꓟ ꓡꓰ ꓣꓳ ꓤ ꓣꓳ ꓠꓲ ꓦꓲ ꓡ ꓕꓽ ꓡꓰ ꓣꓳ ꓤ ꓣꓳ ꓠꓲ ꓔꓯ ꓙꓲ ꓓꓴ ꓟ ꓢꓲ ꓠꓲ ꓤ ꓣꓳ ꓖꓳ ꓟꓽ ꓘꓴ꓿ ꓪꓴꓸ ꓡꓰ ꓘꓳ ꓔ ꓠꓽ ꓮ ꓡꓲ ꓗꓷ ꓬꓰ ꓐꓯ ꓔ ꓣꓳ ꓡꓲ ꓢꓴ ꓗꓳ ꓡꓳ ꓗꓪ ꓣꓳ ꓡꓲ ꓢꓴ ꓘꓳ-ꓟꓬꓱ-ꓠꓲ-ꓕꓲ ꓕꓲ ꓟ ꓟ ꓗꓪ ꓢꓳ ꓫꓳ ꓓꓴ ꓕꓲ ꓟ ꓮ ꓡꓲ ꓗꓷ ꓬꓰ ꓐꓯ ꓔ ꓣꓳ ꓔꓯ ꓟ ꓠꓬ ꓞꓳ ꓤ ꓟ ꓠꓯ ꓕꓲ ꓠꓬ ꓕꓲ ꓠꓬ ꓕꓲ ꓠꓬ ꓠꓬ ꓡ ꓦꓲ ꓠꓲ ꓗꓪ-ꓡꓲ-ꓔꓲ ꓐꓯ ꓓꓴ ꓮ ꓬꓰ ꓔꓱꓹ ꓟ ꓠꓯ ꓟꓽ ꓓꓳ ꓡ꓿ ꓪꓴꓸ ꓡꓰ ꓗꓹ ꓣꓳ ꓫꓵꓽ ꓗ ꓡ ꓥꓳ ꓥ꓿ ꓪꓴꓸ ꓕꓽ ꓠꓬ ꓣꓳ ꓡꓲ ꓢꓴ ꓟꓳ ꓡ ꓪꓴꓽ ꓡ ꓟꓳ ꓡ ꓓꓴ ꓟ ꓠꓽ ꓟꓽ ꓙꓳ ꓗ ꓡ ꓥꓳ ꓥ꓿ ꓪꓴꓸ ꓟ ꓓꓯꓽ ꓢꓲ ꓑꓬ ꓔ ꓠꓹ ꓟ ꓮ ꓘꓶꓸ ꓗ ꓡ ꓥꓳ ꓡꓳ ꓡꓲ ꓢꓴ ꓗꓳ ꓡꓳ ꓗꓪ ꓥ꓿ ꓪꓴꓸ ꓕꓽ ꓠꓬ ꓣꓳ ꓡꓲ ꓢꓴ ꓢꓯꓼ ꓕꓴ ꓙꓲ ꓐꓯ ꓣꓳ ꓖꓲ ꓙꓲ ꓐꓯ ꓠꓽ ꓣꓳ ꓖꓲ ꓧꓳ ꓓꓴ ꓬꓲ ꓡꓯ ꓮ ꓟꓶ ꓕꓲ ꓙꓲ ꓟ ꓣꓳ ꓪꓴꓸ ꓡꓰ ꓬꓲ ꓚꓱꓹ ꓧꓪ ꓦꓲ ꓠꓲ ꓣꓳ ꓐꓶꓽ ꓟꓴ ꓪ ꓛꓬ ꓢꓴ ꓣꓳ ꓡꓲ ꓢꓴ ꓔꓯ ꓣꓳ ꓢꓯꓸ ꓔꓴꓯ ꓢꓯꓸ ꓔꓴꓯ ꓦꓲ ꓠꓲ ꓕꓱ ꓡꓰ ꓙ ꓡꓯꓽ ꓧꓳ ꓦꓲ ꓠꓲ ꓪꓴꓸ ꓡꓰ ꓖꓲ ꓪ ꓡ ꓐꓯ ꓠꓽ ꓖꓲ ꓪ ꓦꓲ ꓢꓯꓼ ꓕꓴ ꓪ ꓐꓯ ꓠꓽ ꓮ ꓘꓶꓸ ꓙꓲ ꓫꓵꓽ ꓥꓳ꓿ ꓮ ꓟꓶ ꓕꓲ ꓐꓲ ꓢꓴ ꓟ ꓠꓯ ꓮ ꓡꓲ ꓥ ꓐꓯ ꓕꓽ ꓮ ꓢꓳ ꓐꓯ ꓗꓷ ꓡ ꓟ ꓡꓰ ꓟ-ꓡꓯ-ꓫꓬ ꓗꓪ ꓕꓯ ꓗꓪ ꓖꓲ ꓦꓲ ꓠꓲ ꓮ ꓘꓶꓸ ꓢꓯꓼ ꓕꓴ ꓧꓳ ꓔꓯ ꓣꓳ ꓫꓵꓽ ꓮ ꓘꓶꓸ ꓔꓬ ꓮ ꓟꓶ ꓪꓴꓸ ꓡꓰ ꓢꓯꓼ ꓕꓴ ꓟ ꓠꓬ ꓮ ꓘꓶꓸ ꓖꓳ ꓣꓴ ꓓꓴ ꓕꓲ ꓡꓰ ꓕꓲ ꓟ ꓙꓳ ꓥꓳ꓿ ꓖꓳ ꓡꓱ ꓥ ꓟꓲ ꓣꓳ ꓡꓲ ꓢꓴ ꓠꓽ ꓕꓲ ꓟ ꓟꓽ ꓡꓳꓹ ꓦꓲ ꓮ ꓘꓶꓸ ꓓꓰ ꓖꓲ ꓠꓲ ꓔꓳ ꓫꓵꓽ ꓙꓳ ꓦꓲ ꓥ꓿ ꓥ ꓪꓴꓸ ꓔ ꓮ ꓘꓶꓸ ꓡꓰ ꓢꓳ ꓢꓲ ꓠꓽ ꓢꓲ ꓠꓲ ꓔꓯ ꓛꓬ ꓡꓰ ꓢꓲ ꓠꓲ ꓔꓯ ꓢꓴ ꓡꓰ ꓪꓴꓸ ꓔ ꓣꓳ ꓢꓲ ꓐꓪ ꓬꓰ ꓔꓯ ꓢꓲ ꓐꓪ ꓬꓰ ꓔꓯ ꓛꓬ ꓡꓰ ꓪꓴꓸ ꓔ ꓬꓲ ꓮ ꓢꓳ ꓐꓯ ꓓꓴ ꓟ ꓡꓰ ꓣꓳ ꓢꓴ ꓐꓶꓽ ꓗꓪ ꓖꓲ ꓦꓲ ꓠꓲ ꓟꓲꓽ ꓬꓰ ꓮ ꓔꓱꓹ ꓚꓳ ꓣꓴ ꓦꓲ ꓠꓲ ꓮ ꓟꓶ ꓡ ꓣꓳ ꓟꓴ ꓗꓪ ꓬꓲ ꓡ ꓦꓲ ꓠꓲ ꓣꓳ ꓟ ꓔꓯ ꓧꓪ ꓙꓲ ꓡ ꓠ ꓛꓲ ꓣꓳ ꓪꓴꓸ ꓡꓰ ꓬꓲ ꓐ ꓡ ꓔ ꓠꓽ ꓘꓶꓸ ꓓꓰ ꓙꓲ ꓖꓴ ꓙꓳ ꓫꓵꓽ ꓥꓳ꓿ ꓣꓳ ꓢꓳ ꓫꓵꓽ ꓤ ꓘꓶꓸ ꓪꓴꓸ ꓡꓰ ꓮ ꓟꓲ ꓡ ꓓꓴ ꓕꓲ ꓫꓵꓽ ꓥꓳ ꓥ꓿ ꓮ ꓟꓶ ꓢ ꓫꓵꓽ ꓕꓲ ꓫꓵꓽ ꓟ ꓠꓬ ꓣꓳ ꓡꓲ ꓢꓴ ꓗꓳ ꓡꓳ ꓗꓪ ꓣꓳ ꓢꓲ ꓐꓪ ꓬꓰ ꓡꓰ ꓬꓲ ꓗꓴ ꓔ ꓥ ꓐꓯ ꓠꓴ ꓟ ꓶꓻ ꓡꓯꓼ ꓤ ꓐꓯ ꓠꓲ ꓥ꓿ ꓣꓳ ꓶꓻ ꓡꓯꓼ ꓚꓱꓹ ꓗꓪ ꓘꓶꓸ ꓣꓳ ꓠꓲꓹ ꓟ ꓐ ꓔ ꓥ꓿ ꓮ ꓫꓵ ꓐꓯ ꓔ ꓣꓳ ꓦꓲ ꓕꓲ ꓦꓲ ꓟ ꓪꓴꓽ ꓡ ꓟꓴ ꓡ ꓠꓹ ꓟ ꓐꓰ ꓶ ꓠꓽ ꓣꓳ ꓒꓴ ꓤ ꓫꓵ ꓤ ꓕꓲ ꓟꓽ ꓘꓶꓸ ꓣꓳ ꓚꓰ ꓔ ꓟ ꓛꓲ ꓠꓲ ꓣꓳ ꓫꓵꓽ ꓕꓲ ꓟ ꓪꓴꓽ ꓡ ꓠꓹ ꓟ ꓡꓰ ꓒꓴ ꓤ ꓫꓵ ꓤ ꓕꓲ ꓟꓽ ꓘꓶꓸ ꓣꓳ ꓚꓰ ꓔ ꓥꓳ ꓥ꓿ ꓪ ꓔ ꓠꓬ ꓣꓳ ꓒꓴ ꓤ ꓫꓵ ꓤ ꓕꓲ ꓟꓽ ꓙꓳ ꓔ ꓠꓬ ꓣꓳ ꓠꓽ ꓮ ꓟꓬꓹ ꓛꓲ ꓬꓲ ꓐ ꓡꓳ ꓫꓵꓽ ꓥꓳ꓿ ꓢꓲ ꓠꓲ ꓔꓯ ꓛꓬ ꓗꓪ ꓡꓰ ꓣꓳ ꓫꓵꓽ ꓪꓴꓽ ꓡ ꓟꓴ ꓡ ꓓꓴ ꓡꓰ ꓮ ꓘꓶꓸ ꓬꓲ ꓐ ꓡ ꓓꓴ ꓕꓲ ꓟ ꓥ ꓑꓶꓸ ꓓꓴ ꓠꓲ ꓣꓳ ꓕꓲ ꓕꓲ ꓢꓲ ꓐꓳ ꓬꓰ ꓐꓯ ꓓꓴ ꓕꓲ ꓶꓻ ꓡꓯꓼ ꓟ ꓮꓽ ꓘꓶꓸ ꓬꓰ ꓠꓹ ꓟ ꓡꓰ ꓮꓽ ꓘꓶꓸ ꓬꓲ ꓚꓰ ꓓ ꓥꓳ꓿ ꓪ ꓓꓽ ꓣꓳ ꓶꓻ ꓡꓯꓼ ꓬꓰ ꓕꓽ ꓖꓶ ꓠꓲ ꓣꓳ ꓡꓲ ꓢꓴ ꓣꓳ ꓡꓲ ꓢꓴ ꓮꓽ ꓛꓲ ꓛꓲ ꓪꓴꓸ ꓡꓰ ꓣꓳ ꓢꓯꓼ ꓖꓶ ꓙ ꓓꓴ ꓬꓰ ꓡꓯ꓿ ꓣꓳ ꓡꓲ ꓢꓴ ꓗꓪ ꓙꓳ ꓓꓴ ꓟ ꓣꓳ ꓡꓲ ꓢꓴ ꓗꓪ ꓪꓴꓽ ꓠꓬꓹ ꓓꓴ ꓟ ꓣꓳ ꓢꓯꓼ ꓖꓶ ꓠꓲ ꓔ ꓣꓳ ꓪꓴꓽ ꓠꓲ ꓔ ꓪꓴꓸ ꓡꓰ ꓟ ꓥ꓿ ꓢꓴ ꓗꓪ ꓪꓴꓽ ꓠꓹ ꓟ ꓔꓯ ꓢꓲ ꓢꓴ ꓗꓹ ꓚ ꓢꓴ ꓙꓲ ꓔꓲ ꓗꓪ ꓪꓴꓽ ꓠꓹ ꓟ ꓔꓯ ꓢꓲ ꓣꓳ ꓫꓵꓽ ꓟ ꓔꓯ ꓢꓯꓼ ꓖꓶ ꓔ ꓠꓽ ꓣꓳ ꓠꓽ ꓪꓴꓸ ꓡꓰ ꓮꓽ ꓘꓶꓸ ꓪꓴꓽ ꓡ ꓟꓳ ꓡ ꓓꓴ ꓙꓳ ꓥꓳ ꓥ ꓐꓯ ꓓꓴ ꓟ ꓪꓴꓸ ꓟ ꓮꓽ ꓘꓶꓸ ꓮ ꓑꓯ ꓠꓲꓹ ꓫꓵ ꓥ꓿ ꓕꓲ ꓫꓵꓽ ꓐꓯ ꓠꓲꓹ ꓫꓵ ꓓꓴ ꓟ ꓠꓯ ꓣꓳ ꓡꓲ ꓢꓴ ꓕꓲ ꓶꓻ ꓡꓯꓼ ꓬꓰ ꓥ ꓬꓰ ꓕꓽ ꓥ ꓟꓲ ꓥ꓿ ꓮ ꓡꓲ ꓬꓲ ꓔ ꓙꓳ ꓥ ꓐꓯ ꓕꓽ ꓠꓬ ꓣꓳ ꓬꓲ ꓔꓶ ꓕꓲ ꓖ ꓟ ꓗꓪ ꓣꓳ ꓡꓲ ꓣꓳ ꓬꓲ ꓔꓶ ꓕꓲ ꓟ ꓗꓪ ꓶꓻ ꓡꓯꓼ ꓬꓰ ꓕꓽ ꓕꓲ ꓫꓵꓽ ꓟ ꓡꓰ ꓟꓽ ꓬꓰ ꓦꓲ ꓠꓲ ꓥ꓿ ꓪꓴꓸ ꓡꓰ ꓕꓲ ꓣꓳ ꓕꓲ ꓫꓵꓽ ꓕꓲ ꓣꓳ ꓕꓲ ꓫꓵꓽ ꓬꓰ ꓐ ꓡ ꓐꓯ ꓠꓽ ꓘꓶꓸ ꓕꓲ ꓜꓳꓽ ꓫꓵꓽ꓿ ꓔꓯ ꓥꓳ ꓕꓲ ꓟ ꓟꓳꓸ ꓠꓲꓹ ꓫꓵ ꓓꓴ ꓟ ꓠꓽ ꓮ ꓟꓶ ꓥ ꓠꓴ ꓮꓴ-ꓢꓴ-ꓕꓱ-ꓡꓲ-ꓬ ꓗꓪ ꓠꓽ ꓡꓰ ꓔ ꓐꓯ ꓔ ꓬꓲ ꓔꓶ ꓕꓲ ꓟ ꓗꓪ ꓠꓽ ꓢꓲ ꓔꓳꓹ ꓢꓯꓼ ꓐꓯ ꓓꓴ ꓕꓲ ꓙꓲ ꓔꓲ ꓠꓽ ꓘꓶꓸ ꓙꓳ ꓥꓳ꓿ ꓙꓳ ꓥ ꓟꓲ ꓪꓽ ꓠꓽ ꓡꓰ ꓗꓪ ꓤꓰ ꓦꓴ ꓦ ꓐꓯ ꓦꓴ ꓦ ꓐꓯ ꓕꓽ ꓠꓽ ꓕꓲ ꓬꓲ ꓪꓽ ꓙꓲ ꓔꓲ ꓕꓲ ꓔꓲ ꓟ ꓗꓪ ꓮ ꓟꓶ ꓮ ꓢꓳ ꓐꓯ ꓓꓴ ꓖꓶ ꓫꓵ ꓒꓬꓱ ꓬꓰ ꓤ ꓗꓳ-ꓗ-ꓗꓳ-ꓡ ꓤ ꓐꓯ ꓠꓲ ꓪꓴꓸ ꓡꓰ ꓪꓴꓽ ꓓ ꓠꓲꓸ ꓐꓯ ꓙꓲ ꓔꓲ ꓕꓲ ꓟ ꓪ ꓠꓯ ꓪꓴꓸ ꓟ ꓟꓽ ꓪꓴꓽ ꓝꓲ ꓐꓷ꓾ ꓪꓴꓸ ꓟ ꓟꓽ ꓪꓴꓽ ꓐꓷ꓿ ꓪꓴꓸ ꓓ ꓠꓬ ꓮ ꓡꓲ ꓗꓹ ꓐꓯ ꓓ ꓗꓸ-ꓢꓲ-ꓔ-ꓟ ꓐꓯ ꓓꓴ ꓪꓴꓽ ꓢꓴ ꓕꓲ ꓜꓴ ꓟ ꓡ ꓓ ꓠꓽ ꓕꓲ ꓕꓲ ꓟ ꓓꓳ-ꓠꓲ-ꓫꓲ ꓥ ꓕꓲ ꓟ ꓒꓬꓱ ꓬꓰ ꓟ ꓙꓳ ꓐꓯ ꓓ ꓠꓽ ꓬꓲ ꓪꓽ ꓗꓹ ꓔꓯ ꓟꓽ ꓙꓳ꓿ ꓙꓳ ꓙꓳ ꓟ ꓪꓽ ꓙꓰ ꓖꓰ ꓐꓯ ꓦꓲ ꓠꓲ ꓪꓴꓸ ꓡꓰ ꓪꓽ ꓪꓴꓸ ꓡꓰ ꓬꓲ ꓠꓬꓲ ꓩ ꓐ ꓪꓴꓸ ꓡꓰ ꓟꓳꓼ ꓩ ꓐ ꓟꓸ ꓖꓶ ꓩ ꓐ ꓪꓴꓸ ꓡꓰ ꓟꓸ ꓖꓶ ꓩ ꓓ ꓠꓽ ꓬꓲ ꓪꓽ ꓠꓽ ꓮ ꓡꓲ ꓗꓷ ꓬꓰ ꓐꓯ ꓓ ꓬꓲ ꓟꓶ ꓡꓰ ꓓ ꓠꓽ ꓕꓲ ꓣꓳ ꓕꓲ ꓣꓳ ꓬꓲ ꓙ ꓦꓴ ꓠꓲ ꓪꓴꓸ ꓡꓰ ꓥ ꓑꓶꓸ ꓓꓴ ꓠꓲ ꓬꓲ ꓪꓽ ꓶꓻ ꓡꓯꓼ ꓟ ꓡꓯ ꓘꓶꓸ ꓙꓲ ꓕꓲ ꓣꓳ ꓕꓲ ꓣꓳ ꓛꓴꓽ ꓙꓴ ꓪꓴꓽ ꓫꓵꓽ ꓠꓲꓹ ꓟꓽ ꓙꓳ꓾ ꓕꓲ ꓣꓳ ꓕꓲ ꓣꓳ ꓟꓽ ꓠ ꓡꓳ ꓪꓴꓽ ꓫꓵꓽ ꓠꓲꓹ ꓟꓽ ꓙꓳ꓾ ꓟꓽ ꓗꓸ ꓛꓲ ꓪꓴꓽ ꓫꓵꓽ ꓠꓲꓹ ꓟꓽ ꓙꓳ ꓑꓶꓸ ꓓꓴ ꓠꓲ ꓗꓸ ꓛꓲ ꓛꓲ ꓐꓯ ꓠꓲ ꓟꓲꓽ ꓬꓲ ꓙꓰ ꓠꓲ ꓪꓴꓸ ꓡꓰ ꓪꓴꓽ ꓡ ꓟꓳ ꓡ ꓓꓴ ꓟꓽ ꓘꓶꓸ ꓕꓲ ꓕꓲ ꓶꓻ ꓡꓯꓼ ꓔꓯ ꓛꓲ ꓗꓪ ꓪꓴꓸ ꓡꓰ ꓙꓳ ꓐꓯ ꓠꓴ ꓟꓽ ꓘꓶꓸ ꓓꓳ ꓐ ꓪꓴꓸ ꓑꓶꓸ ꓓꓴ ꓠꓲ ꓣꓳ ꓡꓲ ꓢꓴ ꓗꓳ ꓗꓳ ꓡꓳ ꓗꓪ ꓪꓴꓸ ꓡꓰ ꓬꓰ ꓐ ꓡ ꓐꓯ ꓠꓽ ꓣꓳ ꓠꓽ ꓘꓶꓸ ꓕꓲ ꓢꓴ ꓔꓯ ꓛꓬ ꓙꓳ ꓡꓰ ꓣꓳ ꓔꓯ ꓢꓳ ꓓꓴ ꓕꓲ ꓟ ꓗꓹ ꓬꓰ ꓥꓳ ꓐꓯ ꓓꓴ ꓟ ꓥ ꓪꓴꓸ ꓡꓰ ꓢꓯꓼ ꓖꓶ ꓠꓲꓹ ꓫꓵ ꓥ ꓥ꓿ ꓝꓮꓲ ꓕꓲ ꓟ ꓟ ꓠꓬ ꓡꓰ ꓕꓲ ꓡꓰ ꓥ ꓐꓷ ꓔꓶ ꓤ ꓔꓶ ꓓꓴ ꓓꓴ ꓟ ꓡꓰ ꓕꓲ ꓡꓰ ꓓꓰ ꓥꓳ꓿ ꓔꓶ ꓤ ꓔꓶ ꓓꓴ ꓕꓲ ꓟ ꓡꓰ ꓣꓳ ꓬꓲ ꓗꓴ ꓐꓯ ꓠꓽ ꓣꓳ ꓬꓲ ꓐ ꓡ ꓐꓯ ꓠꓽ ꓶꓻ ꓡꓯꓼ ꓮꓽ ꓘꓶꓸ ꓪꓴꓽ ꓫꓵꓽ ꓟ ꓔꓲ ꓗ ꓡ ꓥꓳ꓿ ꓗꓳ ꓡꓱ ꓥ ꓟꓲ ꓣꓳ ꓟꓽ ꓙꓲ ꓠꓽ ꓗꓪ ꓡꓰ ꓥꓪ ꓟꓳꓻ ꓒꓲ ꓓꓴ ꓟ ꓠꓽ ꓡꓰ ꓔ ꓐꓯ ꓔ꓿ ꓚꓬ ꓟꓳꓸ ꓔꓲ ꓤ ꓔꓶ ꓝꓲ ꓚꓬ ꓟꓳꓸ ꓔꓲ ꓤ ꓔꓶ ꓔ ꓕꓲ ꓦꓲ ꓟ ꓔꓶ ꓐꓯ ꓖꓳ ꓦꓲ ꓟ ꓡꓰ ꓔꓶ ꓕꓲ ꓟ ꓡꓰ ꓔꓶ ꓖꓳ ꓦꓲ ꓟ ꓔꓶ ꓪꓴꓸ ꓡꓰ ꓚꓳ ꓚꓳ ꓔꓶ ꓒꓴ ꓧꓪ ꓐꓷ꓾ ꓔꓶ ꓒꓴ ꓧꓪ ꓕꓽ ꓬꓲ ꓟꓶ ꓡꓰ ꓠꓽ ꓔꓲ ꓫꓬ ꓟ ꓔꓯ ꓪꓴꓸ ꓡꓰ ꓔꓶ ꓒꓴ ꓧꓪ ꓐꓷ꓾ ꓔꓶ ꓒꓴ ꓧꓪ ꓕꓽ ꓬꓲ ꓟꓶ ꓡꓰ ꓠꓽ ꓗꓹ ꓟ ꓛꓲ ꓧꓳ ꓓꓴ ꓓꓴ ꓟ ꓞꓳ ꓣꓳ ꓬꓲ ꓝꓲ ꓫꓵꓽ ꓟ ꓗꓹ ꓬꓰ ꓥ꓿ ꓪꓴꓸ ꓔ ꓠꓽ ꓮꓸ ꓫꓵ ꓕꓲ ꓟ ꓢꓯꓼ ꓖꓳ ꓠꓲꓹ ꓫꓵˍ ꓕꓲ ꓗꓪ ꓡꓰ ꓣꓳ ꓠꓲꓹ ꓐꓯ ꓕꓲ ꓫꓵꓽ ꓡꓰ ꓔꓶ ꓗꓹ ꓠꓬꓲ ꓡꓯ ꓟꓴ ꓥ꓿ ꓣꓳ ꓕꓲ ꓟ ꓙꓲ ꓡ ꓥ ꓢꓲ ꓐꓯ ꓠꓲ ꓢꓯꓸ ꓔꓯ ꓦꓲ ꓠꓲ ꓪꓴꓸ ꓡꓰ ꓔꓶ ꓗꓹ ꓐꓯ ꓠꓽ ꓮꓽ ꓘꓶꓸ ꓓꓰ ꓜꓳꓽ ꓫꓵꓽ ꓪꓴꓸ ꓟ ꓟ ꓐꓯ ꓕꓽ ꓕꓲ ꓣꓳ ꓔꓯ ꓠꓽ ꓣꓳ ꓮ ꓡꓲ ꓕꓳ ꓑ ꓔꓲ ꓐꓯ ꓠꓴ ꓟ ꓠꓽ ꓕꓽ ꓡꓰ ꓣꓳ ꓫꓸ ꓑꓲ ꓠꓯ ꓔꓯ ꓛꓬ ꓣꓳ ꓧꓪ ꓬꓰ ꓐꓷˍ ꓥ꓿ ꓪꓴꓸ ꓕꓽ ꓣꓳ ꓟꓲ ꓙꓲ ꓠꓽ ꓘꓴꓽ ꓡꓳ ꓗꓪ ꓡꓰ ꓣꓳ ꓪꓴꓸ ꓟ ꓔꓶ ꓐ ꓡ ꓐꓯ ꓠꓽ ꓣꓳ ꓐꓰ ꓶ ꓡꓯꓼ ꓙꓲ ꓙꓲ ꓟꓸ ꓟꓸ ꓕꓲ ꓟ ꓗ ꓡ ꓥꓳ ꓐꓯ ꓠꓴ ꓟ ꓡꓯ ꓥ꓿ ꓪꓴꓸ ꓟ ꓐꓯ ꓟꓴ ꓠꓲꓹ ꓫꓵˍ ꓟ ꓥ꓿ ꓢꓴ ꓟꓽ ꓔꓶ ꓓꓴ ꓟꓽ ꓔꓶ ꓮ ꓟꓶ ꓪꓴꓸ ꓔꓯ ꓮ ꓟꓶ ꓟꓯ-ꓗꓷ-ꓓꓰ-ꓟꓲ-ꓬ ꓟ ꓓꓴ ꓟ ꓡꓰ ꓗꓪ ꓖꓶ ꓫꓵꓽ ꓗꓪ ꓮ ꓡꓲ ꓐꓯ ꓟꓲ ꓟꓬꓱꓼ ꓗꓪ ꓘꓶꓸ ꓔꓶ ꓪꓴꓸ ꓟ ꓡꓰ ꓣꓳ ꓟꓲ ꓙꓲ ꓠꓽ ꓗꓪ ꓡꓰ ꓗꓽ ꓟꓽ ꓓꓰ ꓫꓵꓽ ꓗꓪ ꓡꓰ ꓒꓲ ꓡ ꓠꓴ ꓔꓳꓸ ꓫꓵꓽ ꓠꓲꓹ ꓡ ꓠꓽ ꓙꓳˍ ꓥꓳ ꓥ꓿ ꓪꓴꓸ ꓔ ꓐꓯ ꓖꓴ ꓟꓽ ꓓ ꓬꓲ ꓙꓳ ꓫꓵꓽ ꓠꓽ ꓗꓷ ꓙꓳ ꓫꓵꓽ ꓣꓳ ꓡꓰ ꓢꓴ ꓟ ꓪꓴꓸ ꓡꓰ ꓟꓽ ꓬꓰ ꓔꓯ ꓪ ꓐꓴ ꓮꓽ ꓘꓶꓸ ꓔꓲ ꓪꓴꓸ ꓟ ꓮ ꓠꓯ ꓓ ꓐꓴ ꓮ ꓔꓯ ꓥ ꓢꓯꓼ ꓐꓽ ꓐꓴ ꓥ꓿ ꓪꓴꓸ ꓑꓶꓸ ꓓꓴ ꓠꓲ ꓪꓴꓸ ꓟ ꓣꓳ ꓡꓰ ꓬꓲ ꓓꓴ ꓢꓯꓼ ꓖꓶ ꓪ ꓐꓯ ꓠꓽ ꓮꓽ ꓘꓶꓸ ꓔꓲ ꓪꓴꓸ ꓡꓰ ꓜꓳꓽ ꓫꓵꓽ ꓥꓳ ꓐꓯ ꓓꓴ ꓟ ꓪꓴꓸ ꓡꓰ ꓕꓲ ꓘꓶꓽ ꓐꓯ ꓠꓲꓹ ꓫꓵˍ ꓠꓯ ꓥ꓿ ꓪꓴꓸ ꓟ ꓕꓯ ꓕꓲ ꓘꓶꓽ ꓢꓯꓼ ꓖꓶ ꓠꓲꓹ ꓫꓵˍ ꓓꓴ ꓟ ꓠꓬ ꓣꓳ ꓡꓲ ꓢꓴ ꓔꓯ ꓧꓳꓽ ꓟꓴ ꓠꓬ ꓢꓴ ꓣꓳ ꓞꓳ ꓪꓴꓽ ꓞꓳ ꓔꓲ ꓪꓴꓽ ꓠꓯ ꓥ꓿ ꓣꓳ ꓡꓲ ꓢꓴ ꓪꓴꓽ ꓡ ꓟꓳ ꓡ ꓠꓹ ꓟ ꓔꓶ ꓙꓱꓽ ꓕꓲ ꓟ ꓛꓬ ꓦꓲ ꓠꓲ ꓥ꓿ ꓣꓳ ꓡꓲ ꓢꓴ ꓔꓯ ꓢꓲ ꓠꓲꓹ ꓔꓯ ꓛꓵꓽ ꓗꓪ ꓔꓬ ꓟꓶ ꓠꓯ ꓥ ꓬꓲ ꓔꓯ ꓛꓵꓽ ꓫꓵꓽ ꓗꓪ ꓗꓪ ꓥ꓿ ꓮ ꓒꓯꓹ ꓒꓯꓹ ꓗꓪ ꓥ ꓥ꓿ ꓪꓴꓸ ꓡꓰ ꓐꓯ ꓢꓳ ꓗ ꓡ ꓠꓹ ꓟ ꓪꓴꓸ ꓡꓰ ꓛꓲ ꓔꓴ ꓠꓹ ꓟ ꓪꓴꓸ ꓡꓰ ꓬꓲꓻ ꓐ ꓡ ꓐꓯ ꓠꓽ ꓘꓶꓸ ꓓꓰ ꓜꓳꓽ ꓫꓵꓽ ꓥꓳ꓿ ꓪꓴꓸ ꓡꓰ ꓢꓯꓼ ꓕꓴ ꓦꓲ ꓬꓲꓻ ꓐ ꓡ ꓐꓯ ꓠꓽ ꓥ꓿ ꓮꓸ ꓫꓵ ꓥ ꓐꓯ ꓔꓯ ꓥꓳ ꓕꓲ ꓟ ꓐꓯ ꓟꓳꓸ ꓠꓲꓹ ꓫꓵˍ ꓠꓴ ꓟ ꓠꓯ ꓮ ꓟꓶ ꓮ ꓒꓴ ꓗꓳ ꓡꓳ ꓗꓪ ꓠꓯ ꓬꓰ ꓖꓳ ꓗꓪ ꓠꓽ ꓮ ꓒꓴ ꓠꓽ ꓮ ꓒꓴ ꓙꓲ ꓞꓳ ꓡꓱ ꓤ ꓠꓽ ꓐꓯ ꓖꓴ ꓟꓽ ꓓ ꓔꓬ ꓥꓪ ꓔꓯ ꓡꓰ ꓪꓽ ꓠꓲ ꓞꓳ ꓡꓱ ꓤ ꓔꓯ ꓢꓯꓼ ꓖꓶ ꓠꓹ ꓟ ꓕꓲ ꓘꓴ ꓡꓳ ꓫꓵꓽ ꓮꓽ ꓘꓶꓸ ꓙꓳˍ ꓪꓴꓸ ꓡꓰ ꓕꓲ ꓠꓲ ꓥ꓿ ꓪꓴꓸ ꓔ ꓮ ꓡꓲ ꓕꓲ ꓟ ꓢꓳ ꓟꓶˍ ꓐꓯ ꓕꓽ ꓠꓽ ꓬꓲ ꓪꓽ ꓠꓽ ꓪꓴꓸ ꓗꓪ ꓠꓽ ꓞꓳ ꓪꓴꓽ ꓞꓳ ꓔꓲ ꓪꓽ ꓠꓯ ꓥ꓿ ꓢꓷꓸ ꓪꓴꓽ ꓜꓽ ꓓ ꓓꓴ ꓡꓴ ꓠꓬꓲ ꓕꓲ ꓟ ꓢꓷꓸ ꓪꓴꓽ ꓜꓽ ꓓ ꓓꓴ ꓠꓲꓹ ꓟ ꓐꓽ ꓓꓴ ꓟ ꓖꓽ ꓓ ꓮꓽ ꓟꓬꓱ ꓟꓬꓱ ꓗꓪ ꓬꓲ ꓪꓽ ꓠꓽ ꓕꓲ ꓟ ꓗꓴ ꓕꓲ ꓟ ꓪꓴꓸ ꓡꓰ ꓢꓳ ꓝꓲˍ ꓐꓷˍ꓿ ꓪꓴꓸ ꓡꓰ ꓢꓳ ꓝꓲˍ ꓠꓲ ꓬꓲ ꓪꓽ ꓢꓳ ꓤ ꓟ ꓔꓯ ꓧꓳꓽ ꓪꓴꓸ ꓦꓲ ꓛꓲ ꓔꓴ ꓧꓪ꓿ ꓪꓴꓸ ꓢꓲ ꓠꓲ ꓟ ꓠꓽ ꓘꓶꓸ ꓓꓰ ꓜꓳꓽ ꓬꓰ ꓐꓷ ꓪꓴꓸ ꓡꓰ ꓔꓲ ꓪꓴꓸ ꓡꓰ ꓬꓰ ꓠꓴ ꓟ ꓠꓽ ꓥ꓿ ꓪꓴꓸ ꓢꓲ ꓬꓲ ꓪꓽ ꓠꓽ ꓘꓶꓸ ꓓꓰ ꓪꓴꓸ ꓡꓰ ꓢꓷꓸ ꓬꓲ ꓖꓴ ꓫꓵꓽ ꓮꓽ ꓘꓶꓸ ꓓꓰ ꓔꓬ ꓥ꓿ ꓪꓴꓸ ꓡꓰ ꓣꓳ ꓡꓲ ꓢꓴ ꓠꓯ ꓪꓴꓸ ꓡꓰ ꓫꓵꓽ ꓟ ꓠꓯ ꓮ ꓔꓯ ꓢꓯꓼ ꓐꓽ ꓐꓷˍ꓿ ꓮꓽ ꓘꓶꓸ ꓓꓰ ꓢꓯꓼ ꓐꓽ ꓓꓰ ꓐꓯ ꓔ ꓥ꓿ ꓪꓴꓸ ꓔ ꓪꓴꓸ ꓡꓰ ꓬꓲ ꓐ ꓡ ꓟꓽ ꓙꓲ ꓢꓴ ꓗꓪ ꓪꓴꓸ ꓡꓰ ꓬꓲ ꓐ ꓡ ꓐꓯ ꓠꓽ ꓣꓳ ꓡꓲ ꓢꓴ ꓪꓴꓽ ꓡ ꓟꓳ ꓡ ꓓꓴ ꓟ ꓠꓽ ꓘꓶꓸ ꓓꓰ ꓗ ꓡ ꓠꓴ ꓔꓳ ꓫꓵꓽ ꓙꓳˍ ꓥꓳ ꓐꓯ ꓓꓴ ꓟ ꓐꓯ ꓠꓲꓹ ꓫꓵˍ ꓥꓳ ꓥ꓿ ꓢꓯꓼ ꓖꓶ ꓢꓯꓼ ꓪꓽ ꓬꓲ ꓠꓲꓹ ꓫꓵˍ ꓥꓳ ꓪꓴꓸ ꓡꓰ ꓒꓲꓼ ꓡ ꓠꓹ ꓟ ꓥ꓿ ꓟꓸ ꓐꓳ ꓠꓴ ꓙꓳ ꓟ ꓦꓲ ꓡꓰ ꓕꓲ ꓡꓰ ꓒꓴ ꓦ ꓢꓴ ꓟꓴ ꓗꓪ ꓡꓰ ꓕꓲ ꓡꓰ ꓝꓸ ꓡꓯꓽ ꓘꓳ ꓐꓴ ꓢꓴ ꓟꓴ ꓗꓪ ꓡꓰ ꓙꓳ ꓕꓲ ꓡꓰ ꓔ ꓕꓽ ꓠꓲ ꓣꓳ ꓡꓲ ꓢꓴ ꓐꓴ ꓔꓯ ꓮ ꓡꓲ ꓬꓲ ꓙ ꓐ ꓡ ꓪꓴꓸ ꓟ ꓔꓯ ꓢꓷꓸ ꓠꓲꓹ ꓫꓵˍ ꓡꓳ꓿ ꓥꓪ ꓚꓲ ꓛꓬ ꓠꓬ ꓕꓲ ꓑꓲ ꓠꓬ ꓬꓲ ꓔꓲ ꓛꓬ ꓗꓪ ꓠꓬ ꓮ ꓟꓬꓹ ꓢꓳ ꓪꓴꓸ ꓡꓰ ꓬꓲ ꓫꓵꓽ ꓥꓳ ꓥ꓿ ꓪꓴꓸ ꓡꓰ ꓢꓲ ꓑꓪ ꓬꓲ ꓔꓲ ꓛꓬ ꓡꓰ ꓥꓪ ꓠꓬ ꓢꓲ ꓑꓪ ꓬꓲ ꓠꓲ ꓙꓳ ꓖꓴ ꓥꓳ ꓫꓵꓽ ꓔꓲ ꓥꓳ ꓥ꓿ ꓪꓴꓸ ꓕꓽ ꓠꓬ ꓥꓪ ꓠꓬ ꓪꓴꓸ ꓠꓬꓲ ꓫꓵꓽ ꓟ ꓮ ꓟꓶ ꓑꓲ ꓠꓬ ꓬꓲ ꓟ ꓡꓰ ꓥꓪ ꓢꓲ ꓑꓪ ꓬꓲ ꓣꓳ ꓫꓵꓽ ꓔꓲ ꓥꓳ ꓥ꓿ ꓠꓬꓲ ꓫꓵꓽ ꓡꓰ ꓥ ꓮ ꓡꓲ ꓐ ꓡ ꓟ ꓡꓰ ꓔꓲ ꓪꓴꓸ ꓡꓰ ꓔꓲ ꓬꓲ ꓙ ꓐ ꓡ ꓥꓳ ꓥ꓿ ꓥꓪ ꓮ ꓟꓶ ꓮ ꓡꓲ ꓥ ꓐꓯ ꓕꓽ ꓥꓪ ꓙꓳ ꓦꓲ ꓟ ꓠꓽ ꓡꓳ ꓟꓲ ꓟꓴ ꓗꓪ ꓠꓻ ꓐ ꓕꓲ ꓓꓴ ꓞꓲ ꓛꓳ ꓗꓳ ꓕꓽ ꓡꓰ ꓗ ꓡ ꓥꓳ ꓥ꓿ ꓪꓴꓸ ꓕꓽ ꓪꓴꓸ ꓔꓴ ꓡ ꓥꓳ꓿ ꓪꓴꓸ ꓔꓴ ꓡ ꓕꓽ ꓡ ꓥ ꓠꓴ ꓡꓳ ꓟꓲ ꓟꓴ ꓗꓪ ꓠꓽ ꓕꓲ ꓫꓵꓽ ꓮꓳ-ꓢꓴ-ꓡꓲ-ꓬ ꓠꓲ ꓑ ꓔꓯ ꓔꓳ ꓫꓵꓽ ꓙꓳ ꓦꓲ ꓠꓽ ꓟꓽ ꓙꓳ ꓔꓲ ꓐꓯ ꓓ ꓥꓳ꓿ ꓪꓴꓸ ꓕꓽ ꓦꓲ ꓠꓲ ꓮꓳ-ꓢꓴ-ꓡꓲ-ꓬ ꓗꓪ ꓡꓰ ꓞꓳ ꓠꓽ ꓪꓴꓸ ꓠꓬꓲ ꓗꓪ ꓛꓲ ꓟꓽ ꓢꓷꓸ ꓔ ꓞꓳ ꓮꓽ ꓟꓬꓹ ꓣꓳ ꓢꓴ ꓠꓽ ꓬꓴ-ꓗꓷ ꓪ ꓙꓳ ꓙꓳ ꓖꓬ꓿ ꓪꓴꓸ ꓕꓽ ꓥꓪ ꓐꓲ ꓶ ꓠꓽ ꓘꓶꓸ ꓫꓸ ꓓꓴ ꓗ ꓬꓰ ꓪꓴꓸ ꓟ ꓪ ꓕꓳ ꓒꓳꓹ ꓠꓹ ꓟ ꓕꓲ ꓤꓰ ꓗꓴꓷꓼ ꓕꓲ ꓟ ꓪ ꓕꓳ ꓒꓳꓹ ꓠꓹ ꓟ ꓥꓪ ꓥ꓿ ꓖꓳ ꓡꓱ ꓥ ꓟꓲ ꓪꓴꓸ ꓡꓰ ꓓꓰ ꓢꓯꓼ ꓕꓴ ꓑꓶꓸ ꓓꓴ ꓠꓲꓹ ꓟꓶ ꓡꓰ ꓕꓱ ꓡꓱ ꓒꓬꓱꓼ ꓡꓳ ꓫꓵꓽ ꓥꓳ ꓥ꓿ ꓪꓴꓸ ꓕꓽ ꓣꓳ ꓡꓰ ꓢꓴ ꓔꓯ ꓡꓰ ꓥꓪ ꓠꓴ ꓮꓽ ꓘꓶꓸ ꓓꓰ ꓪꓴꓸ ꓡꓰ ꓣꓳ ꓪꓴꓸ ꓡꓰ ꓘꓴ ꓫꓵꓽ ꓡꓰ ꓥꓳ ꓥ꓿ ꓪꓴꓸ ꓡꓰ ꓘꓴ ꓫꓵꓽ ꓥꓳ꓿ ꓖꓳ ꓡꓱ ꓥ ꓟꓲ ꓣꓳ ꓡꓰ ꓢꓴ ꓠꓽ ꓪꓴꓸ ꓕꓽ ꓠꓽ ꓮꓽ ꓢꓲ ꓔꓯ ꓟꓽ ꓔ ꓦꓲ ꓥ ꓥ꓿ ꓪꓴꓸ ꓕꓽ ꓢꓴ ꓡꓰ ꓞꓳ ꓠꓲꓸ ꓐꓯ ꓫꓵꓽ ꓡꓰ ꓮꓽ ꓘꓶꓸ ꓡ ꓪꓴꓸ ꓡꓰ ꓥ ꓥ꓿ ꓪꓴꓸ ꓡꓰ ꓕꓽ ꓠꓲꓸ ꓐꓯ ꓫꓵꓽ ꓠꓽ ꓟꓽ ꓠꓬ ꓮꓳ-ꓢꓴ-ꓡꓲ-ꓬ ꓗꓪ ꓢꓴ ꓐꓯ ꓟ ꓡꓯ ꓠꓬꓲ ꓣꓳ ꓖꓶ ꓖꓴ꓿ ꓪꓴꓸ ꓕꓽ ꓮ ꓡꓲ ꓮ ꓠꓴ ꓠꓬ ꓮ ꓡꓲ ꓬꓲꓻ ꓙ ꓐꓯ ꓕꓽ ꓠꓽ ꓮ ꓠꓴ ꓠꓬ ꓮꓽ ꓘꓶꓸ ꓪꓴꓸ ꓡꓰ ꓟꓲ ꓔ ꓢꓴ ꓔꓽ ꓒꓴꓷꓼ ꓪꓴꓸ ꓡꓰ ꓣꓳ ꓦꓲ ꓕꓲ ꓦꓲ ꓢꓴ ꓮ ꓡꓲ ꓐꓯ ꓠꓲ ꓪꓴꓸ ꓡꓰ ꓬꓲꓻ ꓙ ꓐꓯ ꓠꓴ ꓠꓲ ꓥꓪ ꓙꓳ ꓟꓽ ꓮ ꓟ ꓔ ꓓꓶ ꓮꓳ-ꓢꓴ-ꓡꓲ-ꓬ ꓠꓬ ꓥꓪ ꓙꓳ ꓟꓽ ꓠꓽ ꓮ ꓟ ꓔ ꓓꓶ ꓥꓪ ꓔ ꓓꓶ ꓠꓬꓲ ꓓꓳ ꓫꓵꓽ ꓥꓳ꓿ ꓥꓪ ꓗꓳ ꓚꓳ ꓗꓳ ꓬꓲ ꓪꓽ ꓕꓲ ꓟ ꓖꓴ ꓠꓽ ꓕꓲ ꓟ ꓬꓲ ꓪꓽ ꓮ ꓕꓽ ꓐꓯ ꓡꓰ ꓮ ꓚ ꓠꓬ ꓓꓰꓽ ꓠꓲꓹ ꓫꓵ ꓐꓯ ꓡꓰ ꓮ ꓕꓽ ꓐꓯ ꓡꓰ ꓥꓪ ꓔꓯ ꓩꓴ ꓘꓴ ꓡ ꓥꓪ ꓠꓬ ꓠꓬꓲ ꓢꓲ ꓡꓲ ꓙꓰ ꓪ ꓐꓰ ꓣꓷ ꓓꓰ ꓪꓴꓸ ꓡꓰ ꓙꓳ ꓥꓪ ꓮ ꓢꓯꓸ ꓔꓯ ꓕꓱ ꓡꓱ ꓙꓳ ꓫꓵꓽ ꓥꓳ꓿ ꓪꓴꓸ ꓕꓽ ꓠꓬ ꓣꓳ ꓡꓲ ꓢꓴ ꓔꓯ ꓮ ꓡꓲ ꓬꓲ ꓙ ꓐ ꓡ ꓐꓯ ꓠꓬ ꓣꓳ ꓡꓲ ꓢꓴ ꓔꓯ ꓥꓪ ꓠꓴ ꓮꓽ ꓘꓶꓸ ꓚꓱꓽ ꓬꓲ ꓤ ꓖꓳ ꓐ ꓡ ꓑꓲ ꓠꓬ ꓬꓲ ꓠꓲ ꓑ ꓔꓯ ꓐꓰ ꓠꓲ ꓥ꓿ ꓪꓴꓸ ꓕꓽ ꓬꓲ ꓪꓽ ꓖꓳ ꓡꓱ ꓥ ꓟꓲ ꓬꓲ ꓪꓽ ꓥꓪ ꓠꓴ ꓔꓯ ꓟꓽ ꓢꓷꓸ ꓫꓵꓽ ꓡꓰ ꓥ ꓡꓰ ꓥ ꓓꓴ ꓥ꓿ ꓪꓴꓸ ꓕꓽ ꓟꓽ ꓙ ꓧꓳꓽ ꓡꓳ ꓫꓵꓽ ꓪꓴꓸ ꓡꓰ ꓫꓵꓽ ꓑꓶꓸ ꓓꓴ ꓠꓲ ꓥ ꓠꓴ ꓮꓽ ꓘꓶꓸ ꓠꓽ ꓪꓴꓸ ꓡꓰ ꓢꓯꓼ ꓖꓶ ꓟꓽ ꓪ ꓬꓰ꓿ ꓮꓸ ꓫꓵ ꓥ ꓐꓯ ꓕꓽ ꓮ ꓠꓴ ꓡꓰ ꓟꓲꓽ ꓮꓽ ꓘꓶꓸ ꓪꓴꓸ ꓡꓰ ꓟꓬꓽ ꓑꓶꓸ ꓓꓴ ꓠꓲ ꓥ꓿ ꓠꓲꓸ ꓐꓯ ꓗꓪ ꓘꓶꓸ ꓬꓰ ꓠꓬ ꓑꓶꓸ ꓓꓴ ꓠꓲ ꓪꓴꓸ ꓕꓽ ꓮ ꓟꓶ ꓡꓲ ꓢꓴ ꓣꓳ ꓡꓲ ꓢꓴ ꓒꓴ ꓤ ꓫꓵ ꓤ ꓙꓳ ꓢꓴ ꓢꓯꓼ ꓙꓳ ꓢꓴ ꓕꓲ ꓣꓳ ꓟ ꓠꓯ ꓪꓴꓸ ꓡꓰ ꓡꓯ ꓕꓽ ꓗ ꓥꓳ ꓥ꓿ ꓪꓴꓸ ꓡꓰ ꓡꓯ ꓪꓴꓸ ꓡꓰ ꓡꓯ ꓦꓲ ꓠꓲ ꓮ ꓠꓴ ꓪꓴꓸ ꓡꓰ ꓙꓬ ꓖꓴ ꓪꓴꓸ ꓡꓰ ꓑꓬ ꓪꓴꓸ ꓡꓰ ꓟꓳꓸ ꓕꓽ ꓗ ꓥꓳ ꓟꓸ ꓖꓶ ꓓꓴ ꓥꓳ꓿ ꓖꓳ ꓡꓱ ꓥ ꓟꓲ ꓒꓴ ꓤ ꓫꓵ ꓤ ꓮ ꓠꓯ ꓢꓴ ꓕꓲ ꓣꓳ ꓟ ꓡꓰ ꓪꓴꓸ ꓟ ꓔꓯ ꓡꓰ ꓟꓽ ꓗꓽ ꓔ ꓦ ꓬꓲ ꓪꓽ ꓡꓰ ꓖꓪ ꓙꓰ ꓧꓳ ꓡ ꓠꓹ ꓥ ꓐꓯ ꓖꓪ ꓙꓰ ꓧꓳ ꓡ ꓠꓹ ꓥ ꓑꓳꓸ ꓑꓳꓸ ꓡꓲ ꓡꓲ ꓐꓯ ꓠꓲ ꓔꓯ ꓮ ꓠꓬ ꓙꓳ ꓔꓯ ꓒꓯꓹ ꓡꓰ ꓟꓽ ꓙꓳ ꓮ ꓡꓲ ꓬꓲ ꓡꓯ ꓐꓯ ꓐꓯ ꓫꓵꓽ ꓥ꓿ ꓪꓴꓸ ꓔꓯ ꓠꓽ ꓮ ꓠꓴ ꓠꓬ ꓥ ꓮ ꓠꓴ ꓚ ꓠꓬ ꓑꓲ ꓠꓬ ꓬꓲ ꓠꓲ ꓑ ꓔꓯ ꓑꓲ ꓟ ꓠꓲ ꓡ ꓟ ꓠꓽ ꓘꓶ ꓙꓳ ꓢꓲ ꓠꓲ ꓑ ꓔꓯ ꓓꓴ ꓡꓲ ꓟ ꓟ ꓠꓽ ꓥ ꓮ ꓠꓴ ꓮ ꓘꓶ ꓡꓰ ꓟꓳꓸ ꓠꓲꓹ ꓫꓵ ꓟꓳꓸ ꓠꓲꓹ ꓫꓵ ꓫꓵ ꓥꓳ꓿ ꓖꓳ ꓡꓱ ꓥ ꓟꓲ ꓣꓳ ꓡꓲ ꓢꓴ ꓔꓯ ꓛꓲ ꓗꓪ ꓡꓰ ꓡꓴ ꓞꓳ ꓡꓲ ꓤ ꓜꓴ ꓟ ꓡꓰ ꓢꓯꓼ ꓕꓴ ꓔ ꓣꓳ ꓠꓲ ꓮ ꓠꓬ ꓟꓳꓸ ꓐꓯ ꓡꓰ ꓪ ꓠꓽ ꓐꓶ ꓢꓲ ꓡꓲ ꓟꓽ ꓔ ꓮ ꓫꓵ ꓡꓰ ꓢꓯꓼ ꓡꓰ ꓟꓽ ꓔ ꓕꓽ ꓠꓽ ꓮ ꓠꓴ ꓖꓶ ꓠꓲ ꓮ ꓫꓵ ꓖꓶ ꓠꓲ ꓬꓰ ꓟꓽ ꓐ ꓡ ꓥ꓿ ꓪ ꓔ ꓮ ꓟꓶ ꓠꓲꓹ ꓐꓯ ꓚꓱꓹ ꓬꓲ ꓔꓲ ꓟ ꓖꓶ ꓠꓲꓹ ꓫꓵ ꓓꓴ ꓟ ꓠꓯ ꓣꓳ ꓡꓲ ꓢꓴ ꓮ ꓟꓶ ꓕꓱ ꓡꓱ ꓔꓯ ꓐꓲ ꓮ ꓛꓬ ꓠꓲ ꓕꓱ ꓡꓱ ꓫꓵꓽ ꓗꓴꓷꓼ ꓟ ꓕꓱ ꓡꓱ ꓙꓳ ꓔ ꓠꓬ ꓠꓽ ꓮ ꓘꓶ ꓠꓽ ꓬꓰ ꓟꓽ ꓙꓲ ꓖꓴ ꓡꓰ ꓥ ꓟꓲ ꓣꓳ ꓦꓲ ꓢꓯꓼ ꓕꓴ ꓦꓲ ꓠꓲ ꓥ꓿ ꓪꓴꓸ ꓡꓰ ꓬꓲ ꓕꓽ ꓠꓽ ꓘꓶ ꓕꓲ ꓣꓳ ꓡ ꓟꓽ ꓙꓬ ꓢꓲ ꓗꓪ ꓡꓰ ꓣꓳ ꓫꓵꓽ ꓗꓴꓷꓼ ꓟ ꓙꓲ ꓡ ꓕꓽ ꓡꓰ ꓣꓳ ꓐ ꓡ ꓟ ꓡꓰ ꓐꓯ ꓠꓲ ꓣꓳ ꓕꓳ ꓤ ꓢꓳ ꓠꓲ ꓥ꓿ ꓮ ꓟꓶ ꓠꓬ ꓡꓰ ꓫꓵꓽ ꓥ ꓐꓯ ꓔ ꓣꓳ ꓐꓶꓽ ꓟꓴꓽ ꓗꓪ ꓢꓳ ꓟꓽ ꓐ ꓡ ꓩꓴ ꓤ ꓫꓵ ꓤ ꓗꓸ ꓟꓽ ꓘꓳꓽ ꓥ ꓟꓲ ꓣꓳ ꓖꓽ ꓡꓰ ꓖꓽ ꓙꓰ ꓗꓪ ꓔꓲ ꓓꓻ ꓤ ꓐꓯ ꓖꓴ ꓟꓽ ꓓ ꓙꓳ꓿ ꓥꓪ ꓟꓶ ꓔ ꓤ ꓔꓲ ꓢꓯꓹ ꓔ ꓤ ꓙꓳ ꓐꓯ ꓖꓴ ꓟꓽ ꓓ ꓙꓳ ꓫꓵꓽ ꓙꓳ ꓥꓪ ꓤ ꓚ ꓔꓳ ꓫꓵꓽ ꓡꓰ ꓪꓴꓸ ꓔ ꓟꓯ ꓠꓲ ꓛꓲ ꓟꓯ ꓤ ꓢꓲ ꓟ ꓘꓹ ꓘꓴ ꓟꓴ ꓑꓲ ꓠꓬ ꓤ ꓡꓰ ꓐꓯ ꓖꓴ ꓟꓽ ꓓ ꓙꓳ ꓫꓵꓽ ꓙꓳ ꓥꓪ ꓪꓴꓸ ꓟ ꓔꓯ ꓡꓰ ꓩꓴ ꓤ ꓫꓵ ꓤ ꓟꓽ ꓙꓳ ꓬꓲ ꓢꓳ ꓟꓽ ꓐ ꓡ ꓥ ꓕꓽ ꓥ ꓪꓴꓸ ꓡꓰ ꓗ ꓪꓴꓸ ꓡꓰ ꓮ ꓛꓬ ꓠꓲ ꓙꓳ ꓔ ꓠꓬ ꓮ ꓠꓴ ꓔꓯ ꓡꓰ ꓐꓯ ꓡꓯ ꓔ ꓗ ꓥꓳ꓿ ꓮ ꓠꓴ ꓡꓰ ꓬꓲ ꓐ ꓡ ꓟ ꓠꓴ ꓡꓰ ꓬꓲ ꓙ ꓓꓴ ꓥꓳ ꓐꓯ ꓓꓴ ꓟ ꓥ ꓪꓴꓸ ꓡꓰ ꓐꓯ ꓠꓲꓹ ꓫꓵ ꓥꓳ ꓥ꓿ ꓟꓸ ꓐꓳ ꓠꓴ ꓔꓯ ꓮ ꓡꓲ ꓐꓰ ꓙ ꓡꓯꓽ ꓘꓳ ꓠ ꓔ ꓮ ꓟ ꓮ ꓔꓯ ꓐꓯ ꓟꓸ ꓪꓴꓽ ꓡꓯ ꓟ꓿ ꓥꓪ ꓚꓲ ꓛꓬ ꓔꓯ ꓠꓬ ꓮ ꓡꓲ ꓙ ꓡꓯꓽ ꓘꓳ ꓙꓰ ꓐꓯ ꓕꓽ ꓠꓽ ꓩꓰ-ꓢꓲ-ꓐꓴ ꓗꓪ ꓠꓲ ꓡꓰ ꓙ ꓡꓯꓽ ꓘꓳ ꓙ꓿ ꓮ ꓟꓬ ꓩꓰ-ꓢꓲ-ꓐꓴ ꓟ ꓡꓰ ꓟꓲ ꓦ ꓥ꓿ ꓩꓰ-ꓢꓲ-ꓐꓴ ꓟ ꓠꓯ ꓙꓰ-ꓟꓲ ꓮ ꓘꓰ ꓗꓪ ꓐꓯ ꓠꓲ ꓟꓲ ꓦ ꓥꓳ ꓥ꓿ ꓖꓪ ꓟ GWA꓾ ꓮ ꓘꓰ ꓟ AHKHI꓾ ꓙꓰ-ꓟꓲ ꓐꓯ ꓠꓴ ꓟ ꓮ ꓙꓵ ꓢꓲ ꓔ ꓠꓯ ꓥ꓾ JAMES ꓥ꓿ ꓳ ꓟ ꓙꓰ-ꓟꓲ ꓮ ꓘꓰ ꓗꓪ ꓟ ꓕꓯ ꓟꓲ ꓗꓷ ꓠꓽ ꓥ꓿ ꓳ ꓡꓰ ꓙ ꓡꓯꓽ ꓘꓳ ꓙ ꓥ꓿ ꓩꓰ-ꓢꓲ-ꓐꓴ ꓟ ꓠꓬ ꓮ ꓡꓲ ꓮ ꓘꓶ ꓢ ꓠꓴ ꓕꓲ ꓟ ꓢ ꓠꓴ ꓕꓲ ꓟ ꓥꓳ꓿ ꓟꓶ ꓠꓬ ꓮ ꓡꓲ ꓟ ꓖꓶ ꓙꓲ ꓙꓲ ꓥꓳ꓿ ꓡꓲ ꓢꓴ ꓕꓯ ꓢꓲ ꓗꓪ ꓐꓰ ꓠ ꓠꓬꓲ ꓘꓶꓽ ꓔꓯ ꓕꓲ ꓡꓰ ꓟꓸ ꓒ ꓠꓴ ꓠꓲꓹ ꓒꓴ ꓒꓴ ꓐꓰ ꓕꓲ ꓡꓰ ꓒꓳꓹ ꓖꓶ ꓡ ꓟ ꓑꓶꓸ ꓓꓴ ꓥ ꓡꓳ ꓟ ꓟꓬ ꓘꓶ ꓫꓸ ꓟꓳ꓿ ꓥꓪ ꓚꓲ ꓛꓬ ꓖꓶ ꓠꓲ ꓥ ꓮ ꓟꓶ ꓡꓲ ꓢꓴ ꓕꓯ ꓟꓲ ꓟ ꓥ ꓟꓲ ꓐꓲ ꓘꓶ ꓕꓲ ꓟ ꓕꓲ ꓟ ꓓꓯ ꓢꓲ ꓮ ꓠꓬ ꓟꓽ ꓞꓲ ꓬꓲ ꓐ ꓡ ꓠꓹ ꓟ ꓥ ꓪꓴꓸ ꓡꓰ ꓪꓽ ꓘꓴ ꓙ ꓓꓴ ꓥꓳ꓿ ꓮ ꓘꓶ ꓫꓸ ꓟꓳ ꓪ꓿